ꓟꓯ-ꓣꓲ ꓘꓲ-ꓢꓲ-ꓟ-ꓢ ꓦꓬꓼ ꓠꓬꓲ ꓥ ꓠꓬ ꓬꓰ-ꓢꓴ ꓦꓵꓻ ꓑꓯ ꓦꓬꓼ ꓠꓬꓲ ꓗꓪ ꓙꓲ-ꓢꓴ ꓔꓯ ꓧꓪ ꓧꓪ ꓣꓳ ꓐ ꓕꓲ ꓗꓪ ꓔꓬ ꓢꓴ ꓔꓯ ꓥ ꓟꓲ ꓟꓯ-ꓣꓲ ꓘꓲ-ꓢꓲ-ꓟ-ꓢ ꓐꓯ ꓢꓲ ꓠꓲ ꓡꓯꓼ ꓐꓯ ꓧꓪ ꓓꓴ ꓬꓲ ꓡꓯ꓿ ꓟꓯ-ꓣꓲ ꓘꓲ-ꓢꓲ-ꓟ-ꓢ꓿ ꓓ-ꓪꓴ ꓪꓴ-ꓢ ꓔꓯ ꓮꓽ ꓘꓶꓸ ꓫꓸ ꓟꓳ ꓐꓰ ꓕꓱ ꓡꓱ ꓐꓯ ꓠꓲꓹ ꓫꓵˍ ꓡꓳ꓿ ꓕꓲ ꓘꓳꓼ ꓡꓰ ꓕꓲ ꓘꓳꓼ ꓘꓴꓽ ꓠꓯꓸ ꓘꓴꓽ ꓗꓪ ꓪꓴ-ꓢ ꓣꓳ ꓔꓯ ꓡꓳꓸ ꓙˍ ꓟ ꓐꓰ ꓕꓲ ꓡꓰ ꓢꓲ ꓠꓲꓹ ꓥ ꓟꓲ 2017 ꓘꓳꓼ 12 ꓦ ꓟ 23 ꓠꓬꓲ ꓐꓰ 24 ꓠꓬꓲ ꓗꓪ ꓣꓳ ꓐꓳ ꓠꓲꓹ ꓗꓪ ꓬꓰ-ꓢꓴ ꓦꓵꓻ ꓑꓯ ꓓꓽ ꓟ ꓬꓲ ꓪꓽ ꓡꓰ ꓟ ꓑꓶꓸ ꓓꓴ ꓪꓴ-ꓢ ꓔꓯ ꓓꓽ ꓪꓴ ꓮꓽ ꓙꓵ ꓢꓴ ꓫꓸ ꓟꓳ ꓓꓴ ꓬꓲ ꓡꓯ ꓐꓯ ꓓꓴ ꓟ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓖꓳ ꓡꓱ ꓠꓬꓲ ꓣꓳ ꓠꓬꓲꓸ ꓠꓬꓲ ꓬꓰ-ꓢꓴ ꓦꓵꓻ ꓑꓯ ꓑꓮꓲ ꓓꓽ ꓟ ꓬꓰˍ ꓟ ꓟꓶ ꓘꓶꓽ ꓝꓲꓸ ꓗꓪ ꓪꓴ-ꓢ ꓐꓯ ꓘꓶꓽ ꓗꓪ ꓐꓰ ꓣꓳ ꓢꓳ ꓙ ꓡꓯꓽ ꓘꓳ ꓠꓲꓹ ꓫꓵˍ ꓟ ꓕꓱ ꓟ ꓠꓬ 1 ꓕꓲ-ꓟꓳ-ꓕꓲ-ꓪꓴ ꓕꓳ ꓶ 1 ꓕꓱ ꓟ 15 ꓝꓲꓸ ꓔꓯ ꓮꓽ ꓙꓵ ꓢꓴ ꓡꓳꓸ ꓠꓬꓲ ꓓꓴ ꓬꓲ ꓡꓯ꓿ ꓙꓲ-ꓢꓴ ꓬꓰ-ꓢꓴ ꓟꓲ ꓠꓯ ꓗꓪ ꓡꓻˍ ꓟ ꓠꓬ ꓝꓴꓲ ꓙꓳ ꓢꓴ ꓔꓯ ꓚꓬꓴ ꓠꓹ ꓟ ꓥ ꓡꓳ ꓐꓯˍ ꓟ ꓕꓱ ꓟ ꓠꓬ ꓦ ꓡꓱ ꓐꓳ ꓓꓻˍ ꓟ ꓐꓰ ꓮꓽ ꓙꓵ ꓢꓴ ꓘꓳ ꓣꓴ ꓒꓵꓽˍ ꓟ ꓐꓯ ꓘꓶꓽ ꓥ ꓡꓳ꓿ ꓝꓴꓲ ꓙꓳ ꓢꓴ ꓗꓳ ꓡꓳ ꓗꓪ ꓥꓪ ꓠꓬ ꓮꓸ ꓓꓲꓽ ꓪꓴꓽˍ ꓟ ꓝꓴꓲ ꓙꓳ ꓢꓴ ꓕꓲ ꓣꓳ ꓥꓳ꓿ ꓟꓸ ꓟꓲ ꓕꓱ ꓕꓲ ꓝꓲꓸ ꓗꓪ ꓐꓰ ꓣꓳ ꓮ ꓔꓲ ꓢꓳ ꓙ ꓡꓯꓽ ꓘꓳ ꓠꓲꓹ ꓫꓵˍ ꓟ ꓠꓬ ꓟꓸ ꓟꓲ ꓕꓲ ꓟꓳꓼ ꓐꓯ ꓠꓬ ꓙꓲ-ꓢꓴ ꓬꓰ-ꓢꓴ ꓟꓲ ꓠꓯ ꓗꓪ ꓡꓻˍ ꓟ ꓬꓲ ꓙꓲ ꓖꓴ ꓕꓱ ꓡꓱ ꓐꓯ ꓠꓲꓹ ꓫꓵˍ ꓡꓳ꓿ ꓬꓰ-ꓢꓴ ꓙꓲ-ꓢꓴ ꓟꓲ ꓠꓯ ꓗꓪ ꓡꓻˍ ꓟ ꓬꓲ ꓙꓲ ꓖꓴ꓿ ꓬꓰ-ꓢꓴ ꓙꓲ-ꓢꓴ ꓥ ꓠꓬ ꓙꓲ-ꓢꓴ ꓬꓰ-ꓢꓴ ꓟꓲ ꓠꓯ ꓗꓪ ꓡꓻˍ ꓟ ꓕꓱ ꓟ ꓠꓬ ꓕꓲ ꓟꓲ ꓠꓯ ꓡꓱꓸꓼ ꓟ ꓐꓱ ꓶ ꓥ ꓡꓳ꓿ ꓮ ꓟꓯ꓿ ꓝꓮꓲ ꓟꓽ ꓞꓲ ꓬꓰ-ꓢꓴ ꓟꓲ ꓠꓯ ꓗꓪ ꓡꓻˍ ꓟ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓕꓱ ꓟ ꓠꓬ ꓥ ꓠꓬ ꓬꓲ-ꓢꓷ-ꓡꓰ ꓡ ꓞꓳ ꓐꓱ ꓶˍ ꓡꓰ ꓬꓴ-ꓔ ꓡ ꓞꓳ ꓐꓱ ꓶˍ ꓡꓰ ꓟꓽ ꓥ꓿ ꓠꓬꓲꓸ ꓠꓬꓲ ꓣꓳ ꓐꓶꓽ ꓞꓳ ꓥ ꓠꓬ ꓞꓳ ꓫꓵꓽ ꓞꓳ ꓙꓰ ꓮꓽ ꓙꓵ ꓢꓴ ꓟꓲ ꓢ ꓮꓽ ꓙꓵ ꓢꓴ ꓐꓱ ꓶ ꓥ ꓡꓳ꓿ ꓮ ꓟꓯ꓿ ꓖꓳ ꓟ ꓑꓶꓸ ꓓꓴ ꓠꓬꓲ ꓬꓰ-ꓢꓴ ꓙꓲ-ꓢꓴ ꓦꓵꓻ ꓡ ꓟ ꓬꓰ-ꓢꓴ ꓙꓲ-ꓢꓴ ꓟꓲ ꓠꓯ ꓗꓪ ꓡ ꓟ ꓦ ꓐ ꓕꓲ ꓟ ꓗꓪ ꓞꓳ ꓫꓵꓽ ꓞꓳ ꓙꓲꓽ ꓟꓽ ꓐꓯ ꓕꓲ ꓗꓴꓷꓼ ꓡꓰ ꓕꓲ ꓗꓴꓷꓼ ꓮꓽ ꓙꓵ ꓢꓴ ꓟꓯꓼ ꓘꓵꓽ ꓢꓲ ꓟ ꓢꓲ ꓐꓯ ꓢꓲ ꓠꓬꓲ ꓫꓱꓸ ꓖꓶ ꓟꓴꓽ ꓖꓪ ꓖꓪ ꓠꓬꓲ ꓥ ꓟ ꓥ꓿ ꓪꓴ-ꓢ ꓔꓯ ꓫꓸ ꓟꓳ ꓠꓬꓲ ꓑꓮꓲ ꓓꓽ ꓟ ꓬꓰ ꓠꓬꓲ ꓬꓰ ꓟ ꓕꓲ ꓟ ꓠꓬ ꓬꓰ-ꓢꓴ ꓟꓲ ꓠꓯ ꓗꓪ ꓡ ꓟ ꓑꓶꓸ ꓓꓴ ꓥ ꓪ꓿ ꓠꓴ ꓐꓱ ꓶ ꓥꓪ ꓐꓱ ꓶ ꓥ ꓡꓳ꓿ ꓞꓳ ꓫꓵꓽ ꓞꓳ ꓙꓲꓽ ꓮꓽ ꓙꓵ ꓢꓴ ꓐꓱ ꓶ ꓥ ꓡꓳ꓿ ꓧꓶꓸ ꓕꓯ ꓗꓪ ꓦꓬꓼ ꓠꓬꓲ ꓗꓪ ꓠꓬ ꓡ ꓡ ꓡ ꓡ ꓡ ꓡ ꓡ ꓡ ꓡ꓿ ꓮ ꓠ ꓖꓴ ꓟ ꓑ ꓙꓬ ꓕꓯ ꓠꓽ ꓠꓲꓹ ꓟ ꓞꓰꓻ ꓞꓰꓻ ꓗꓹ ꓛꓲ ꓠꓲꓹ ꓒꓴ ꓢ ꓟ ꓐꓯ ꓖꓴ ꓟꓽ ꓓ ꓥ ꓟ ꓥ꓿ ꓠꓬꓲꓸ ꓠꓬꓲ ꓠꓴ ꓬꓰ-ꓢꓴ ꓦꓵꓻ ꓐꓯ ꓟꓯꓼ ꓘꓵꓽ ꓢꓲ ꓟ ꓢꓲ ꓬꓲ ꓔꓬ ꓢꓲ ꓠꓬꓲ ꓟꓽ ꓒ ꓢ ꓟꓳ ꓬꓲ ꓐꓯ ꓟ ꓐꓰ ꓫꓱ ꓫꓱ ꓓꓴ ꓓꓴ ꓬꓲ ꓔꓬ ꓥꓳ ꓐꓯ ꓠꓬ ꓣꓳ ꓐꓲ ꓶ ꓠꓽ ꓦꓯ ꓬꓲ ꓖꓳ ꓗꓷ ꓡ ꓥ ꓢꓶ꓿ ꓠꓬꓲꓸ ꓠꓬꓲ ꓠꓴ ꓟꓽ ꓗꓹ ꓛꓲ ꓠꓴ ꓟꓽ ꓠꓲꓹ ꓒꓴ ꓠꓲꓹ ꓒꓴ ꓗꓹ ꓛꓲ ꓡꓳ꓿ ꓥꓳ ꓖꓳ ꓟ ꓐꓳ ꓠꓴ ꓬꓰ-ꓢꓴ ꓙꓲ-ꓢꓴ ꓟꓲ ꓠꓯ ꓗꓪ ꓡ ꓟ ꓕꓱ ꓟ ꓠꓬ ꓞꓳ ꓫꓵꓽ ꓞꓳ ꓙꓲꓽ ꓮꓽ ꓙꓵ ꓢꓴ ꓧꓪꓽ ꓠꓯ ꓧꓪꓽ ꓫꓵꓹ ꓫꓵ ꓧꓪꓽ ꓒꓴ ꓮꓽ ꓙꓵ ꓢꓴ ꓟꓲ ꓢ ꓥ ꓟ ꓑꓶꓸ ꓓꓴ ꓠꓬꓲ ꓬꓲ ꓔꓯ ꓫꓱꓸ ꓖꓶˍ ꓟ ꓬꓲ ꓔꓯ ꓓꓳꓹ ꓟꓳˍ ꓟ ꓥ꓿ ꓢꓳ ꓔꓯ ꓕꓲ ꓫꓵꓽ ꓫꓵꓽ ꓡꓯꓼ ꓒꓯꓹ ꓔꓯ ꓐꓱꓽ ꓗꓪ ꓐꓰ ꓓꓳꓹ ꓟꓳ ꓫꓱꓸ ꓖꓶˍ ꓟ ꓕꓱ ꓟ ꓠꓬ ꓥ ꓠꓬ ꓑꓯꓼ ꓓꓽ ꓟ ꓬꓰˍ ꓟ ꓕꓱ ꓟ ꓠꓬ ꓬꓰ-ꓢꓴ ꓙꓲ-ꓢꓴ ꓟꓲ ꓠꓯ ꓗꓪ ꓡ ꓟ ꓑꓶꓸ ꓓꓴ ꓠꓲꓹ ꓒꓴ ꓗꓹ ꓛꓲ ꓠꓬꓲ ꓑꓯꓼ ꓓꓽ ꓟ ꓬꓰˍ ꓟ ꓥꓳ꓿ ꓬꓲ ꓔꓯ ꓫꓱꓸ ꓖꓶˍ ꓟ ꓥ ꓪ꓿ ꓖꓳ ꓟ ꓐꓳ ꓓꓴ ꓠꓬꓲ ꓝꓮꓲ ꓝꓸ ꓢꓲ ꓠꓬꓲ ꓙꓲ-ꓢꓴ ꓬꓰ-ꓢꓴ ꓟꓲ ꓠꓯ ꓗꓪ ꓡ ꓟ ꓕꓱ ꓟ ꓠꓬ ꓮꓸ ꓫꓵ ꓬꓲ ꓙꓲ ꓖꓴ ꓙꓳˍ ꓮꓸ ꓫꓵ ꓑꓶꓸ ꓓꓴ ꓡ ꓡꓯꓼ ꓫꓵ ꓣꓳ ꓓꓴꓽ ꓙꓽ ꓠꓬꓲ ꓡꓯ꓿ ꓬꓲ ꓪꓴꓸ ꓕꓲ ꓫꓵꓽ ꓗꓪ ꓬꓲ ꓪꓴꓸ ꓕꓲ ꓘꓶꓽ ꓗꓪ ꓓꓴꓽ ꓙꓽ ꓠꓲꓹ ꓫꓵˍ ꓟ ꓠꓬ ꓬꓰ-ꓢꓴ ꓙꓲ-ꓢꓴ ꓟꓲ ꓠꓯ ꓗꓪ ꓡ ꓟ ꓕꓱ ꓟ ꓠꓬ ꓪꓴ-ꓢ ꓠꓵ ꓠꓲꓹ ꓟꓳꓸ ꓖꓶ ꓠꓹ ꓟ ꓡ ꓡꓳ꓿ ꓬꓲꓼ ꓤ ꓠꓬꓲ ꓤ ꓐꓴ ꓠꓲꓹ ꓟ ꓗꓪ ꓓꓴꓽ ꓙꓽ ꓛꓲ ꓢꓲ ꓥ꓿ ꓪꓴ-ꓢ ꓬꓲ ꓠꓵ ꓠꓲꓹ ꓟꓳꓸ ꓖꓶ ꓠꓹ ꓟ ꓥ ꓡꓳ꓿ ꓮꓽ ꓙꓵ ꓢꓴ ꓟꓷꓽ ꓠꓷꓹ ꓧꓹ ꓓꓴ ꓬꓰ ꓡꓯ ꓕꓱ ꓕꓲ ꓙꓵꓹ ꓗꓪ ꓬꓳ-ꓦ ꓕꓳ ꓶ ꓠꓬ ꓕꓱ ꓥ ꓢ ꓕꓱ ꓟ ꓞꓲ ꓛꓳꓽ ꓝꓲ ꓮꓽ ꓟ ꓥ ꓟꓲ ꓡꓯ꓾ ꓮꓽ ꓟ ꓥ ꓟꓲ ꓬꓲ ꓔꓯ ꓙꓵꓽ ꓠꓬ ꓟꓽ ꓟꓶ ꓬꓰ ꓢꓲ ꓔꓲ ꓞꓲꓼ ꓔ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ꓿ ꓠꓲꓹ ꓘꓪ ꓫꓵ ꓟꓲ ꓫꓵ ꓮ ꓘꓶꓸ ꓠꓲꓹ ꓘꓪ ꓫꓵˍ ꓡꓳ꓿ ꓪꓴ-ꓢ ꓣꓳ ꓔꓯ ꓠꓴˍ ꓟ ꓠꓬ ꓮ ꓡꓲ ꓗꓪ ꓛꓲ ꓥ ꓐ꓿ ꓬꓲ ꓤ ꓔꓲ ꓖꓶ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ꓿ ꓠꓴ ꓔꓯ ꓥꓪ ꓔꓯ ꓣꓳ ꓮꓽ ꓛꓲ ꓔꓯ ꓕꓲ ꓡꓬ ꓠꓲꓹ ꓠꓵˍ ꓡꓳ꓿ ꓖꓳ ꓠꓬꓲ ꓪꓴ-ꓢ ꓬꓲ ꓠꓵ ꓠꓲꓹ꓾ ꓪꓴ-ꓢ ꓬꓲ ꓠꓵ ꓠꓲꓹ ꓮ ꓡꓲ ꓪꓴꓸ ꓛꓲ꓾ ꓮ ꓦꓲ ꓛꓲ꓾ ꓮ ꓠꓯꓸ ꓛꓲ꓾ ꓮ ꓡꓲ ꓟꓴ ꓛꓲ ꓙꓳˍ ꓟ ꓮꓽ ꓙꓵ ꓡꓱꓸ ꓠꓬ ꓮꓽ ꓟ ꓡꓰ ꓣꓳ ꓔꓯ ꓟꓳꓸ ꓖꓶ ꓡ ꓪ꓿ ꓙꓲ-ꓢꓴ ꓬꓰ-ꓢꓴ ꓡꓰ ꓪꓴ-ꓢ ꓠꓵ ꓠꓲꓹ ꓮ ꓡꓲ ꓙꓳˍ ꓟ ꓮꓽ ꓙꓵ ꓡꓱꓸ ꓣꓳ ꓔꓯ ꓟꓳꓸ ꓖꓶ ꓡꓳ꓿ ꓬꓰ-ꓢꓴ ꓙꓲ-ꓢꓴ ꓶꓼ ꓓꓳ ꓫꓱꓹ ꓓꓳ ꓡꓲ ꓑꓶ ꓘꓴ ꓠꓯꓸꓼ ꓗꓪ ꓣꓳ ꓡꓳꓸ ꓟꓳˍ ꓕꓯ ꓬꓰ-ꓢꓴ ꓙꓲ-ꓢꓴ ꓠꓬ ꓬꓰ-ꓢꓴ ꓙꓲ-ꓢꓴ ꓠꓯꓸꓼ ꓗꓪ ꓮꓸ ꓫꓵ ꓙꓳˍ꓾ ꓫꓱꓸ ꓤ ꓟ ꓠꓲꓹ ꓟ ꓙꓳˍ ꓥꓳ꓿ ꓮꓽ ꓙꓵ ꓢꓴ ꓔꓯ ꓕꓲ ꓡꓬ ꓠꓲꓹ ꓠꓵˍ ꓠꓲꓹ ꓟ ꓫꓸ ꓐꓯ ꓥꓳ ꓐꓯ ꓠꓬ ꓮꓽ ꓟꓬꓹ ꓫꓵꓽ ꓐꓯ ꓓꓴ ꓙꓳˍ꓿ ꓝꓮꓲ ꓟꓽ ꓞꓲ ꓬꓲ ꓟꓶꓽ ꓗꓪ ꓬꓰ-ꓢꓴ ꓙꓲ-ꓢꓴ ꓬꓲ ꓔꓯ ꓢꓰꓼ ꓢꓴ ꓔꓯ ꓡꓰ ꓮ ꓡꓲ ꓐꓯˍ ꓬꓲ ꓐꓹ ꓐꓳ ꓬꓲ ꓪꓽ ꓬꓰˍ ꓟ ꓬꓲ ꓪꓽ ꓟꓽ ꓢꓷꓸ ꓠꓬꓲ ꓬꓲ ꓪꓽ ꓔꓱꓹ ꓔꓯ ꓮ ꓡꓲ ꓐꓯˍ ꓖꓽ ꓖꓶ ꓟ꓿ ꓮ ꓠꓯ ꓣꓳ ꓔꓯ ꓢꓰꓼ ꓡ ꓢꓴ ꓔꓯ ꓥꓳ ꓣꓳ ꓔꓯ ꓢꓰꓼ ꓡ ꓢꓴ ꓔꓯ ꓣꓳ ꓕꓲ ꓜꓴ ꓟ ꓠꓽ ꓡ ꓖꓽ ꓖꓶ ꓟꓽ ꓐ ꓡ ꓡꓰ ꓟꓽ ꓢꓷꓸ ꓟꓽ ꓥ꓿ ꓖꓳ ꓠꓬꓲ ꓮꓽ ꓟꓯꓸ ꓟꓽ ꓐꓯ ꓬꓰ-ꓢꓴ ꓙꓲ-ꓢꓴ ꓟꓲ ꓠꓯ ꓗꓪ ꓡꓻˍ ꓟ ꓗꓪ ꓐꓰ ꓪꓴ-ꓢ ꓣꓳ ꓔꓯ ꓮ ꓘꓶꓸ ꓛꓲ ꓠꓲꓹ ꓠꓵˍ ꓟ ꓮꓽ ꓙꓵ ꓡꓱꓸ ꓣꓳ ꓔꓯ ꓫꓬꓼ ꓫꓬꓼ ꓐꓰ ꓟꓸ ꓖꓶ ꓡ ꓪ꓿ ꓝꓮꓲ ꓟꓽ ꓢꓲ ꓕꓲ ꓦ ꓓꓳ ꓡꓲ ꓕꓲ ꓗꓴ ꓝꓲꓸ ꓗꓪ ꓠꓬ ꓣꓳ ꓠꓬ ꓪꓴ-ꓢ ꓬꓲ ꓐꓲ ꓗꓪ ꓐꓰ ꓢꓯꓸ ꓔꓬ ꓟꓶ ꓠꓹ ꓟ ꓪꓴ-ꓢ ꓤ ꓔꓲ ꓔꓯ ꓟꓲ ꓠꓯ ꓗꓪ ꓝꓲ ꓩꓴ ꓡꓺꓳ꓿ ꓕꓱ ꓟ ꓗꓪ ꓐꓰ ꓪꓴ-ꓢ ꓣꓳ ꓔꓯ ꓠꓲꓹ ꓠꓵˍ ꓟ ꓟꓳꓸ ꓖꓶ ꓡꓳ꓿ ꓪꓴ-ꓢ ꓠꓵ ꓠꓲꓹ ꓟꓳꓸ ꓖꓶ ꓡ ꓟ ꓡꓰ ꓟꓽ ꓞꓲ ꓕꓯ ꓪꓴ-ꓢ ꓬꓲ ꓮ ꓐꓲ ꓗꓪ ꓐꓰ ꓣꓳ ꓕꓲ ꓣꓳ ꓡꓰ ꓕꓲ ꓣꓳ ꓢꓯꓸ ꓔꓬ ꓟꓶ ꓠꓹ ꓟ ꓐꓹ ꓐ ꓪꓴ-ꓢ ꓠꓬ ꓣꓳ ꓐꓱ ꓶ ꓢꓲ ꓒꓽ ꓬꓰ-ꓢꓴ ꓔꓯ ꓟꓲ ꓠꓯ ꓗꓪ ꓝꓲ ꓩꓴ ꓡ ꓟ ꓥꓳ꓿ ꓕꓲ ꓔꓲ ꓡꓰ ꓟ ꓥꓳ꓿ ꓬꓲ ꓤ ꓕꓲ ꓔꓲ ꓡꓰ ꓟ ꓬꓲ ꓟꓴꓽ ꓗꓪ ꓔꓬ ꓟ ꓣꓳ ꓐꓱ ꓶ ꓝꓲ ꓩꓴ ꓡ ꓟ ꓕꓱ ꓟ ꓠꓬ ꓣꓳ ꓔꓯ ꓠꓲꓹ ꓠꓴˍ ꓟ ꓥ꓿ ꓣꓳ ꓔꓯ ꓠꓲꓹ ꓠꓴˍ ꓟ ꓑꓶꓸ ꓓꓴ ꓕꓲ ꓔꓲ ꓤ ꓟ ꓣꓳ ꓐꓱ ꓶ ꓣꓳ ꓟꓲ ꓢ ꓟꓲ ꓠꓯ ꓗꓪ ꓝꓲ ꓩꓴ ꓡ ꓟ ꓕꓱ ꓟ ꓠꓽ ꓪꓴ-ꓢ ꓠꓵ ꓠꓲꓹ ꓓꓽ ꓟ ꓥꓳ ꓐꓯˍ ꓟ ꓣꓳ ꓠꓲꓹ ꓟ ꓗꓪ ꓖꓳ ꓡꓱ ꓓꓵꓽ ꓙꓽ ꓔ ꓡꓯ꓿ ꓖꓳ ꓟ ꓐꓴ ꓠꓴ 1 ꓬꓳ-ꓦ ꓕꓳ 4 ꓕꓱ 19 ꓝꓲ ꓗꓪ ꓬꓲ ꓧꓶꓸ ꓕꓯ ꓣꓳ ꓔꓯ ꓠꓲꓹ ꓠꓵˍ ꓠꓬꓲ ꓣꓳˍ ꓟꓲ ꓬꓲ ꓔꓯ ꓡꓰ ꓐꓯˍ ꓠꓲꓹ ꓠꓵˍ ꓡꓳ꓿ ꓮ ꓕꓯ ꓣꓳ ꓧꓶꓸ ꓕꓯ ꓪꓴ-ꓢ ꓔꓯ ꓠꓲꓹ ꓠꓵˍ ꓟ ꓟꓽ ꓥ꓿ ꓣꓳ ꓟꓽ ꓢꓷꓸ ꓕꓯ ꓡꓰ ꓪꓴ-ꓢ ꓠꓬ ꓢꓷꓸ ꓖꓴ ꓡꓰ ꓟ ꓑꓶꓸ ꓓꓴ ꓣꓳ ꓔꓯ ꓠꓲꓹ ꓠꓵˍ ꓟ ꓑꓶꓸ ꓓꓴ ꓣꓳ ꓥ ꓟꓲ ꓣꓳ ꓐꓹ ꓐ ꓪꓴ-ꓢ ꓔꓯ ꓠꓲꓹ ꓠꓵ ꓟꓶ ꓡꓰ ꓟ ꓥꓳ꓿ ꓥ ꓟ ꓥ ꓥꓳ꓿ ꓖꓳ ꓟ ꓐꓴ ꓠꓴ ꓠꓬꓲ ꓝꓮꓲ ꓢꓲ ꓕꓳ ꓗꓪ ꓡꓰ ꓐꓯ ꓶꓼ ꓓꓳ ꓫꓱꓹ ꓓꓳ ꓡꓲ ꓑꓶ ꓟ ꓘꓴꓽ ꓠꓯꓸꓼ ꓗꓪ ꓠꓴ ꓪꓽ ꓥꓪ ꓔꓯ ꓠꓲꓹ ꓠꓵˍ ꓠꓬ ꓥꓪ ꓐꓯ ꓘꓶꓽ ꓔꓯ ꓡꓰ ꓐꓯ ꓒꓲ ꓛꓳ ꓠ ꓗꓹ ꓡꓳ ꓕꓱ ꓡꓱ ꓐꓯ꓿ ꓖꓳ ꓟ ꓐꓴ ꓠꓴ ꓠꓬꓲ ꓪꓴ-ꓢ ꓔꓯ ꓠꓲꓹ ꓠꓵ ꓢꓴ ꓮꓽ ꓟ ꓥ ꓟꓲ ꓪꓴ-ꓢ ꓐꓯ ꓘꓶꓽ ꓒꓲ ꓛꓳˍ ꓡꓳ꓿ ꓣꓳ ꓕꓲ ꓜꓴ ꓟ ꓡꓰ ꓒꓲ ꓛꓳ ꓪ ꓡꓰ ꓝꓲ ꓡꓯ ꓐꓯ ꓠꓴ ꓬꓲ ꓪꓴꓸ ꓕꓲ ꓘꓶꓽ ꓠꓬꓲ ꓘꓶꓽ ꓕꓲ ꓘꓶꓽ ꓗꓪ ꓠꓬ ꓮꓽ ꓢꓳ ꓣꓳ ꓵ ꓗꓷ ꓟ ꓥꓪ ꓝꓴꓲ ꓙꓳ ꓢꓴ ꓔꓯ ꓚꓬꓴ ꓠꓹ ꓟ ꓥ ꓡꓳ꓿ ꓥꓳ ꓝꓴꓲ ꓙꓳ ꓢꓴ ꓔꓯ ꓚꓬꓴ ꓠꓹ ꓟ ꓡ ꓡꓳ꓿ ꓖꓳ ꓠꓬꓲ ꓝꓴꓲ ꓙꓳ ꓢꓴ ꓔꓯ ꓚꓬꓴ ꓠꓹ ꓟ ꓡ ꓡꓳ꓿ ꓖꓳ ꓠꓬꓲ ꓬꓰ-ꓢꓴ ꓙꓲ-ꓢꓴ ꓝꓴꓲ ꓙꓳ ꓢꓴ ꓔꓯ ꓚꓬꓴ ꓠꓹ ꓟ ꓡ ꓡꓳ ꓐꓯˍ ꓟ ꓐꓯ ꓘꓶꓽ ꓕꓲ ꓟ ꓠꓬ ꓮꓽ ꓟ ꓥ ꓟꓲ ꓦ ꓡꓱ ꓐꓳ ꓓꓻˍ ꓟ ꓥ ꓢꓲ ꓠꓬꓲ ꓘꓳ ꓣꓴ ꓒꓵꓽˍ ꓟ ꓥ ꓡꓳ꓿ ꓣꓳ ꓮꓽ ꓢꓳ ꓵ ꓗꓳ꓿ ꓮ ꓠꓬꓲ ꓣꓳ ꓟꓸ ꓓꓳ 3 ꓕꓱ ꓟ 23 ꓝꓲ ꓥ꓾ 3 ꓕꓱ ꓟ 23 ꓝꓲ꓾ 3 ꓕꓱ ꓟ 9 ꓠꓯꓸꓼ ꓗꓪ ꓐꓯ ꓡꓰ ꓐꓯ ꓟ ꓥ꓿ ꓖꓳ ꓗꓪ ꓡꓰ ꓐꓯ ꓟꓲ ꓠꓯ ꓡ ꓞꓳ ꓮꓽ ꓙꓵ ꓢꓴ ꓠꓬ ꓝꓴꓲ ꓙꓳ ꓢꓴ ꓥ ꓪ ꓐꓯ ꓠꓴ꓿ ꓣꓳ ꓟꓸ ꓓꓳ 3 ꓕꓱ ꓟ 9 ꓠꓯꓸꓼ ꓗꓪ ꓖꓳ ꓡꓱ ꓐꓳ ꓓꓻˍ ꓡꓳ꓿ ꓔꓯ 23 ꓝꓲ ꓗꓪ ꓠꓬ ꓮ ꓡꓲ ꓐꓯ ꓠꓬ ꓮꓽ ꓙꓵ ꓢꓴ ꓝꓴꓲ ꓬꓰ ꓗꓷ ꓠꓬꓲ ꓪꓴ-ꓢ ꓟꓲ ꓓꓳꓽ ꓔꓯ ꓮ ꓡꓲ ꓐꓯ ꓡꓯꓼ ꓟꓽ ꓛꓵꓳ꓿ ꓠꓬꓲꓸ ꓠꓬꓲ ꓒꓴ ꓒ ꓚꓲ ꓒ ꓮ ꓓꓯ ꓬꓲ ꓪꓽ ꓗꓪ ꓐꓰ ꓝꓸ ꓩꓴ ꓡ ꓟ ꓮꓽ ꓙꓵ ꓡꓱꓸ ꓠꓬ ꓝꓴꓲ ꓙꓳ ꓢꓴ ꓥꓳ꓾ ꓝꓴꓲ ꓙꓳ ꓪꓽ ꓙꓳ ꓢꓴ ꓥ ꓡꓳ꓿ ꓡꓲ ꓙꓰ ꓠꓹ ꓟ ꓬꓲ ꓚꓱꓹ ꓟꓽ ꓙꓳ꓿ ꓝꓴꓲ ꓠꓯꓸꓼ ꓗꓪ ꓮ ꓡꓲ ꓥ ꓟꓲ ꓝꓴꓲ ꓠꓯꓸꓼ ꓗꓪ ꓓꓴꓽ ꓡꓰ ꓔꓬ ꓢꓴ ꓡꓰ ꓥꓳ꓿ ꓔꓴ ꓪ ꓐꓯ ꓠꓬ ꓮꓽ ꓙꓵ ꓢꓴ ꓠꓬ ꓝꓴꓲ ꓬꓰ ꓗꓷ ꓠꓬꓲ ꓪꓴ-ꓢ ꓟꓲ ꓓꓳꓽ ꓔꓯ ꓡꓯꓼ ꓟꓽ ꓛꓵ꓿ ꓣꓳ ꓒꓵꓽ ꓒ ꓗꓪ ꓐꓰ ꓝꓸ ꓩꓴ ꓡ ꓟ ꓮꓽ ꓙꓵ ꓣꓳ ꓮꓽ ꓙꓵ ꓢꓴ ꓠꓬ ꓝꓴꓲ ꓙꓳ ꓢꓴ ꓒꓬꓱꓼ ꓡꓳ꓿ ꓖꓳ ꓡꓱ ꓥ ꓟꓲ ꓬꓰ-ꓢꓴ ꓙꓲ-ꓢꓴ ꓟꓲ ꓠꓯ ꓗꓪ ꓡ ꓗꓷ ꓟ ꓑꓶꓸ ꓓꓴ ꓬꓲ ꓡ ꓟ ꓬꓲ ꓙꓲ ꓖꓴ ꓓꓽ ꓟ ꓕꓱ ꓟ ꓠꓬ ꓝꓴꓲ ꓙꓳ ꓢꓴ ꓥ ꓔ ꓑꓳꓸ ꓔꓯ ꓞꓳ ꓤ ꓥ ꓔ ꓑꓳꓸ ꓔꓯ ꓢꓲ ꓒꓽ ꓬꓰ-ꓢꓴ ꓙꓲ-ꓢꓴ ꓡꓰ ꓮ ꓡꓲ ꓗꓪ ꓐꓰ ꓚꓱꓹ ꓗꓷ ꓪ꓿ ꓬꓲ ꓠꓵ ꓠꓲꓹ ꓗꓪ ꓐꓰ ꓥꓳ ꓣꓳ ꓝꓴꓲ ꓮꓽ ꓙꓵ ꓔꓯ ꓡꓯꓼ ꓐꓳ ꓔꓶꓸ ꓓꓴ ꓗꓪ ꓮ ꓡꓲ ꓗꓷ ꓪ꓿ ꓟꓯꓼ ꓙꓽ ꓗꓷꓳ꓿ ꓮ ꓟꓯ꓿ ꓥ ꓟ ꓥ ꓠꓬꓲ ꓠꓬꓲ ꓠꓴ ꓝꓲ ꓥꓪ ꓝꓲ ꓮꓽ ꓙꓵ ꓡꓱꓸ ꓬꓰ-ꓢꓴ ꓙꓲ-ꓢꓴ ꓡꓰ ꓟꓯꓼ ꓙꓽ ꓗꓷ ꓢꓲ ꓣꓳ ꓠꓬ ꓙꓲ ꓫꓬ ꓟ ꓡ ꓢꓴ ꓒꓬꓱꓼ ꓡꓺꓳ꓿ ꓪꓴ-ꓢ ꓬꓲ ꓤ ꓠꓱ ꓒꓬꓱꓼ ꓡꓺꓳ꓿ ꓖꓳ ꓡꓱ ꓠꓬꓲ ꓣꓳ ꓧꓪ ꓛꓲ ꓓꓴ ꓝꓮꓲ ꓕꓲ ꓧꓪ ꓣꓳ ꓝꓴꓲ ꓠꓯꓸꓼ ꓗꓪ ꓟꓽ ꓔꓬ ꓪ ꓠꓹ ꓟ ꓜꓽ ꓟꓳ ꓡꓯꓽ ꓧꓪ ꓛꓲ ꓡꓯ ꓕꓱ ꓡꓱ ꓬꓲ ꓠꓬꓲ ꓖꓶ ꓡꓯꓽ ꓘꓳ ꓠꓲꓹ ꓫꓵˍ ꓟ ꓥꓳ꓿ ꓕꓲ ꓦ ꓕꓳ ꓡꓲ ꓕꓱ ꓞꓲ ꓝꓲꓸ ꓗꓪ ꓠꓬ ꓪꓴ-ꓢ ꓧꓶꓸ ꓕꓯ ꓣꓳ ꓔꓯ ꓠꓲꓹ ꓠꓵˍ ꓠꓬꓲ ꓣꓳ ꓝꓴꓲ ꓑꓶꓸ ꓓꓴ ꓦꓶꓻ ꓠꓽ ꓡꓰˍ ꓟ ꓔꓲ ꓓꓴ ꓬꓰ ꓠꓹ ꓟ ꓮꓸ ꓐꓲ ꓔꓯ ꓝꓲ ꓩꓴ ꓡ ꓟ ꓕꓱ ꓟ ꓠꓽ ꓪꓴ-ꓢ ꓬꓲ ꓠꓴ ꓠꓲꓹ ꓗꓪ ꓐꓰ ꓥꓳ꓿ ꓣꓳ ꓝꓴꓲ ꓑꓶꓸ ꓓꓴ ꓦꓶꓻ ꓠꓽ ꓡꓰˍ ꓟ ꓔꓲ ꓓꓴ ꓮꓸ ꓠꓬꓲ ꓫꓵꓽ ꓮꓸ ꓣꓳ ꓫꓵꓽ ꓗꓪ ꓐꓰ ꓝꓴꓲ ꓖꓽ ꓖꓶ ꓖꓽ ꓖꓶˍ ꓟ ꓟꓽ ꓐ ꓡ ꓟ ꓑꓶꓸ ꓓꓴ ꓬꓰ-ꓢꓴ ꓙꓲ-ꓢꓴ ꓬꓲ ꓗꓳ ꓓꓵꓽ ꓗꓪ ꓔꓲ ꓗꓳ ꓓꓵꓽ ꓡꓱꓸꓼ ꓔꓲ ꓗꓷ ꓟ ꓑꓶꓸ ꓓꓴ ꓠꓬꓲ ꓪꓴ-ꓢ ꓣꓳ ꓔꓯ ꓦꓶˍ ꓟ ꓣꓳ ꓔꓯ ꓟꓶꓽ ꓠꓸ ꓠꓸ ꓗꓹ ꓟ ꓮꓽ ꓙꓵ ꓡꓱꓸꓼ ꓝꓴꓲ ꓙꓳˍ ꓟ ꓑꓶꓸ ꓓꓴ ꓪꓴ-ꓢ ꓣꓳ ꓔꓯ ꓠꓲꓹ ꓒꓳꓹˍ ꓟ ꓥꓳ꓾ ꓪꓴ-ꓢ ꓣꓳ ꓔꓯ ꓠꓲꓹ ꓜꓳˍ ꓟ ꓪꓴ-ꓢ ꓣꓳ ꓔꓯ ꓘꓳ ꓣꓴ ꓟꓽ ꓐ ꓡ ꓟ ꓮꓽ ꓙꓵ ꓡꓱꓸꓼ ꓬꓰ-ꓢꓴ ꓙꓲ-ꓢꓴ ꓬꓲ ꓦꓶꓻ ꓠꓽ ꓡꓰˍ ꓟ ꓔꓲ ꓓꓴ ꓔꓲ ꓗꓷ ꓟ ꓑꓶꓸ ꓓꓴ ꓠꓬꓲ ꓪꓴ-ꓢ ꓐꓰ ꓠꓬꓲꓸ ꓠꓬꓲ ꓣꓳ ꓮ ꓡꓲ ꓗꓷ ꓡꓰ ꓪ ꓧꓳꓹ ꓡꓰˍ ꓟ ꓟꓶ ꓡꓰꓳ꓿ ꓮ ꓟꓯ꓿ ꓖꓳ ꓟ ꓑꓶꓸ ꓓꓴ ꓠꓬꓲ ꓪꓴ-ꓢ ꓠꓯꓸ ꓮꓽ ꓙꓵ ꓢꓴ ꓝꓴꓲ ꓙꓳ ꓪꓽ ꓙꓳ ꓢꓴ ꓥ ꓡ ꓐꓯˍ ꓟꓲ ꓬꓰ-ꓢꓴ ꓙꓲ-ꓢꓴ ꓡꓰ ꓣꓳ ꓝꓴꓲ ꓟꓯꓼ ꓙ ꓗꓷ ꓟ ꓑꓶꓸ ꓓꓴ ꓪꓴ-ꓢ ꓤ ꓠꓱ ꓒꓬꓱꓼ ꓡ ꓟ ꓡꓰ ꓟꓽ ꓞꓲ ꓣꓳ ꓐꓹ ꓐ ꓪꓴ-ꓢ ꓔꓯ ꓕꓲ ꓡꓰ ꓓꓻˍ ꓟ ꓤ ꓠꓱ ꓐꓴ ꓒꓬꓱꓼ ꓡ ꓪ꓿ ꓖꓳ ꓟ ꓑꓶꓸ ꓓꓴ ꓠꓬꓲꓸ ꓠꓬꓲ ꓣꓳ ꓟꓯ-ꓣꓲ ꓘꓲ-ꓢꓲ-ꓟ-ꓢꓲ ꓬꓰˍ ꓟ ꓕꓱ ꓟ ꓠꓬ ꓕꓱ ꓟ ꓑꓶꓸ ꓓꓴ ꓥꓳ꓿ ꓬꓲꓼ ꓤ ꓠꓬꓲ ꓤ ꓐꓴ ꓗꓹ ꓛꓲ ꓠꓬꓲ ꓬꓰˍ ꓟ ꓖꓶ ꓥꓳ꓿ ꓕꓲ ꓐꓬꓱ ꓠꓬ ꓡꓰ ꓓꓵꓽ ꓙꓽ ꓥ ꓟꓯ ꓜꓽˍ ꓟ ꓓꓳꓽˍ ꓟ ꓡꓰ ꓛꓲ ꓖꓶ ꓓꓵꓽ ꓙꓽ ꓢꓴ ꓖꓶ ꓙꓳ ꓟꓽ ꓢꓷꓸ ꓟꓽ ꓥ꓿ ꓟꓽ ꓜꓽ ꓟꓽ ꓓꓳ ꓠꓬ ꓥꓪ ꓟꓽ ꓐꓯ ꓟꓽ ꓥ꓿ ꓖꓳ ꓡꓱ ꓥ ꓟꓯ ꓜꓽˍ ꓟ ꓓꓳꓽˍ ꓟ ꓕꓯꓽ ꓢꓲ ꓗꓪ ꓠꓬ ꓪꓴ-ꓢ ꓔꓯ ꓫꓸ ꓟꓳˍ ꓟ ꓪꓴ-ꓢ ꓔꓯ ꓫꓱꓸ ꓖꓶˍ ꓟ ꓪꓴ-ꓢ ꓔꓯ ꓔꓲꓸ ꓖꓶˍ ꓟ ꓪꓽ ꓜꓲ ꓣꓴ ꓚꓬ ꓥ ꓐꓯ ꓠꓴ ꓟ꓿ ꓖꓳ ꓟ ꓑꓶꓸ ꓓꓴ ꓠꓬꓲ ꓣꓳ ꓝꓲꓸ ꓮꓽ ꓙꓵ ꓡꓱꓸꓼ ꓡꓯꓼ ꓐꓳ ꓔꓶꓸ ꓓꓴ ꓗꓪ ꓟꓯꓻ ꓙ ꓗꓷ ꓟ ꓑꓶꓸ ꓓꓴ ꓣꓳ ꓮꓽ ꓢꓳꓸ ꓟꓴꓽ ꓖꓪꓽ ꓗꓪ ꓖꓪꓽˍ ꓟ ꓗꓪ ꓥ ꓟꓲ ꓝꓲꓸ ꓗꓪ ꓐꓰ ꓣꓳ ꓐꓴ ꓮ ꓡꓲ ꓗꓷ ꓡꓰ ꓐꓯˍ ꓩꓴ ꓗꓷ ꓟꓶ ꓡꓰꓳ꓾ ꓡꓲ ꓙꓰ ꓟꓶ ꓡꓰꓳ꓿ ꓮ ꓟꓯ꓿ ꓢ ꓘꓶꓻ ꓕꓲ ꓘꓶ ꓡꓴꓽ ꓘꓹ ꓕꓳ 19 ꓕꓱ 10 ꓝꓲꓸ ꓗꓪ ꓠꓬ ꓒꓲꓼ ꓬꓰˍ ꓟ ꓡ ꓞꓳ ꓔꓯ ꓧꓪꓽ ꓢꓲ ꓠꓲ ꓚꓬꓴ ꓠꓹ ꓟ ꓥ ꓡꓳ꓿ ꓬꓰ-ꓢꓴ ꓙꓲ-ꓢꓴ ꓟꓲ ꓠꓯ ꓗꓪ ꓡꓻ ꓟ ꓬꓲ ꓙꓲ ꓖꓴ ꓓꓽ ꓟ ꓒꓲꓼ ꓬꓰˍ ꓟ ꓡ ꓞꓳ ꓥꓳ꓿ ꓡ ꓞꓳ ꓮ ꓐꓲ ꓠꓬ ꓒꓲꓼ ꓬꓰˍ ꓟ ꓡ ꓞꓳ ꓔꓯ ꓧꓪꓽ ꓢꓲ ꓠꓲ ꓚꓬꓴ ꓠꓹ ꓟ ꓡ ꓡꓳ꓿ ꓡꓴꓽ ꓘꓹ ꓕꓳ 15 ꓕꓱ 4 ꓝꓲꓸ ꓗꓪ ꓣꓳ ꓡꓳꓸ ꓠꓬꓲ ꓕꓯ ꓠꓬ ꓮ ꓣꓳ ꓒꓲꓼ ꓬꓰˍ ꓟ ꓔꓯ ꓦ ꓟ ꓗꓪ ꓐꓰ ꓮ ꓟꓬ ꓟ ꓒꓲꓼ ꓣꓳ ꓐꓯ꓿ ꓔꓯ ꓦ ꓟ ꓗꓪ ꓐꓰ ꓕꓲ ꓟ ꓒꓲꓼ ꓬꓰ ꓢꓲ ꓠꓬꓲ ꓗꓴꓸ ꓞꓲ ꓗꓴꓸ ꓟ ꓔꓯ ꓮ ꓡꓲ ꓗꓷ ꓡꓰ ꓐꓯ꓿ ꓛꓬꓻ ꓬꓰ ꓢꓲ ꓗꓷ ꓔꓲꓸ ꓬꓰ ꓢꓲ ꓠꓲ ꓒꓲꓼ ꓬꓰˍ ꓟ ꓕꓲ ꓟ ꓟ ꓔꓯ ꓠꓬꓲꓸ ꓠꓬꓲ ꓕꓱ ꓟ ꓫꓱ ꓫꓱ ꓣꓳ ꓕꓲ ꓟꓲ ꓠꓯ ꓡꓱꓸ ꓟ ꓞꓳ ꓤ ꓮꓽ ꓙꓵ ꓠꓬ ꓒꓲꓼ ꓬꓰˍ ꓟ ꓮ ꓣꓳ ꓡꓰ ꓐꓰ ꓥ ꓟ ꓑꓶꓸ ꓓꓴ ꓪꓴ-ꓢ ꓠꓯꓸꓼ ꓗꓪ ꓔꓬ ꓟ ꓳꓸ ꓟꓶꓽ ꓗꓪ ꓔꓬ ꓟ ꓤ ꓔꓲ ꓙꓲ-ꓢꓴ ꓬꓰ-ꓢꓴ ꓠꓬ ꓟꓲ ꓠꓯ ꓗꓪ ꓡ ꓢꓲ ꓒꓲꓼ ꓬꓰˍ ꓟ ꓡ ꓞꓳ ꓣꓳ ꓔꓯ ꓧꓪꓽ ꓢꓲ ꓠꓬꓲ ꓠꓬꓲꓸ ꓠꓬꓲ ꓮ ꓡꓲ ꓗꓷ ꓡꓰ ꓪ꓿ ꓣꓳ ꓔꓯ ꓧꓪ ꓟꓳ ꓡꓰꓳ꓿ ꓮ ꓟꓯ꓿ ꓥ ꓟ ꓥ ꓣꓳ ꓔꓯ ꓧꓪ ꓟꓳ ꓡꓰ ꓟ ꓑꓶꓸ ꓓꓴ ꓠꓬꓲ ꓠꓬꓲꓸ ꓠꓬꓲ ꓣꓳ ꓬꓰ-ꓢꓴ ꓔꓯ ꓙꓲ ꓟꓶ ꓡꓰꓳ꓿ ꓬꓰ-ꓢꓴ ꓔꓯ ꓘꓳ ꓣꓴ ꓟꓶ ꓡꓰꓳ꓿ ꓪꓴ-ꓢ ꓤ ꓠꓱ ꓒꓬꓱꓼ ꓡꓳ꓿ ꓒꓲꓼ ꓬꓰˍ ꓟ ꓗꓪ ꓐꓰ ꓪꓴ-ꓢ ꓡꓰ ꓣꓳ ꓔꓯ ꓢꓲ ꓒꓽ ꓬꓰ-ꓢꓴ ꓡꓰ ꓣꓳ ꓔꓯ ꓧꓪ ꓡ ꓟ ꓑꓶꓸ ꓓꓴ ꓬꓲ ꓡꓰ ꓣꓳ ꓔꓯ ꓧꓪ ꓟꓶ ꓡꓰ ꓠꓬꓲ ꓠꓬꓲꓸ ꓠꓬꓲ ꓣꓳ ꓠꓬ ꓙꓲ-ꓢꓴ ꓢꓲ ꓤ ꓒꓬꓱꓼ ꓡ ꓪ꓿ ꓪꓴ-ꓢ ꓔꓯ ꓣꓳ ꓫꓸ ꓟꓳ ꓐꓳ ꓟꓴ ꓓꓴ ꓬꓰ ꓡꓯ꓿ ꓝꓮꓲ ꓟꓽ ꓞꓲ ꓔꓴ ꓪ ꓬꓲ ꓫꓵꓽ ꓙꓲ ꓕꓳ 34 ꓕꓱ 16 ꓝꓲꓸ ꓗꓪ ꓠꓬ ꓥꓪ ꓠꓬ ꓒꓲꓼ ꓬꓰˍ ꓟ ꓔꓯ ꓧꓪ ꓢꓲ ꓠꓬꓲ ꓪꓴꓸ ꓙꓰˍ ꓟ ꓔꓯ ꓧꓳꓽ ꓬꓲꓼ ꓡ ꓢꓲ ꓠꓬꓲ ꓠꓻ ꓓꓴ ꓓꓴ ꓡꓰˍ ꓟ ꓔꓯ ꓕꓱ ꓖꓶˍ ꓡꓳ꓿ ꓢꓯꓼ ꓐꓽ ꓢꓴ ꓔꓯ ꓔꓽ ꓙꓽˍ ꓡꓳ꓿ ꓔꓱꓹˍ ꓟ ꓡꓰ ꓚ ꓟꓸ ꓖꓶˍ ꓡꓳ꓿ ꓝꓲˍ ꓟ ꓐꓰ ꓢꓯꓼ ꓙꓳˍ ꓟ ꓔꓯ ꓠꓬꓲ ꓙ ꓡꓳꓸ ꓙˍ ꓡꓳ꓿ ꓠꓬꓲꓸ ꓠꓬꓲ ꓬꓰ-ꓢꓴ ꓙꓲ-ꓢꓴ ꓟꓲ ꓠꓯ ꓗꓪ ꓡ ꓕꓯ ꓒꓲꓼ ꓬꓰˍ ꓟ ꓡ ꓞꓳ ꓔꓯ ꓧꓪ ꓡ ꓕꓯ ꓪꓴꓸ ꓙꓲ-ꓢꓴ ꓔꓯ ꓣꓳ ꓔꓯ ꓧꓪ ꓡ ꓕꓯ ꓣꓳ ꓔꓯ ꓧꓪ ꓟꓳ ꓡꓰˍ ꓟ ꓡꓰ ꓟꓽ ꓞꓲ ꓧꓪ ꓖꓳ ꓓꓱ ꓗꓪ ꓠꓻ ꓓꓴ ꓓꓴ ꓡꓰ ꓢꓴ ꓦ ꓗꓪ ꓠꓻ ꓓꓴ ꓓꓴ ꓡꓰ ꓢꓴ ꓢꓯꓼ ꓐꓽ ꓡꓰ ꓢꓴ ꓮꓽ ꓙꓵ ꓔꓯ ꓥ ꓟꓲ ꓬꓲ ꓡꓰ ꓕꓱ ꓖꓶ ꓢꓲ ꓠꓬꓲ ꓬꓲ ꓡꓰ ꓫꓬꓹ ꓖꓶ ꓢꓲ ꓠꓬꓲ ꓢꓯꓼ ꓐꓽ ꓢꓴ ꓔꓯ ꓢꓯꓼ ꓧꓳꓽ ꓖꓶ ꓢꓲ ꓠꓬꓲ ꓮꓽ ꓙꓵ ꓡꓱꓸꓼ ꓔꓯ ꓓꓻ ꓡꓰ ꓝꓳ ꓓꓰ ꓡꓰ ꓝꓳ꓿ ꓝꓮꓲ ꓟꓽ ꓞꓲ ꓬꓰ-ꓢꓴ ꓙꓲ-ꓢꓴ ꓟꓲ ꓠꓯ ꓗꓪ ꓡꓻ ꓟ ꓕꓱ ꓟ ꓠꓬ ꓔꓱꓹˍ ꓟ ꓥꓳ꓿ ꓚ ꓖꓶ ꓠꓹ ꓟ ꓥ ꓡꓳ ꓕꓱ ꓡꓱ ꓐꓯˍ ꓥ꓿ ꓔꓱꓹˍ ꓟ ꓠꓬ ꓮꓸ ꓫꓵ ꓥ꓾ ꓪꓴ-ꓢ ꓐꓯ ꓘꓶ ꓥꓳ꓿ ꓬꓰ-ꓢꓴ ꓬꓲ ꓛꓬ ꓡꓰ ꓔꓱꓹˍ ꓟ ꓥꓳ꓾ ꓙ ꓖꓴ ꓥꓳ꓾ ꓢꓯꓼ ꓟꓬ ꓥꓳ꓿ ꓖꓳ ꓡꓱ ꓠꓬꓲ ꓔꓱꓹˍ ꓟ ꓐꓯ ꓘꓶ ꓣꓳ ꓔꓯ ꓚ ꓛꓲ ꓡ ꓕꓯ ꓣꓳ ꓘꓳ ꓣꓴ ꓟꓶ ꓡꓰ ꓕꓯ ꓚꓵ ꓚꓵ ꓣꓳ ꓦ ꓗꓪ ꓧꓪ ꓗꓳ ꓓꓱ ꓗꓪ ꓥ ꓡꓰ ꓥ ꓥ ꓠꓻ ꓓꓴ ꓒꓬꓽ ꓓꓴ ꓮꓽ ꓙꓵ ꓡꓱꓸꓼ ꓕꓯ ꓣꓳ ꓢꓲ ꓒꓽ ꓬꓰ-ꓢꓴ ꓡꓰ ꓮ ꓡꓲ ꓗꓷ ꓪ ꓓꓻ ꓡꓰ ꓝꓲꓳ꓿ ꓣꓳ ꓔꓯ ꓚꓬꓴ ꓙ ꓗꓷꓳ꓿ ꓦ ꓗꓪ ꓥ ꓟꓲ ꓣꓳ ꓪꓴ-ꓢ ꓔꓯ ꓝꓸ ꓟꓶ ꓡꓰꓳ꓿ ꓬꓰ-ꓢꓴ ꓙꓲ-ꓢꓴ ꓔꓯ ꓝꓸ ꓟꓶ ꓡꓰꓳ꓿ ꓬꓰ-ꓢꓴ ꓙꓲ-ꓢꓴ ꓔꓯ ꓘꓳ ꓣꓴ ꓟꓶ ꓡꓰꓳ꓿ ꓡꓴꓽ ꓘꓹ ꓕꓳ 9 ꓕꓱ 56 ꓝꓲꓸ ꓗꓪ ꓠꓬ ꓡ ꓞꓳ ꓮꓸ ꓐꓲ ꓠꓽ ꓡ ꓞꓳ ꓢꓯꓼ ꓟꓬ ꓔꓯ ꓟꓶꓽ ꓬꓰ ꓝꓲ ꓠꓹ ꓟ ꓡꓻ ꓟ ꓟꓽ ꓥ꓿ ꓡ ꓞꓳ ꓢꓯꓼ ꓟꓬ ꓔꓯ ꓮ ꓡꓲ ꓐꓯ ꓚꓬꓴ ꓠꓹ ꓟ ꓡꓻ ꓡꓳ꓿ ꓪꓴ-ꓢ ꓬꓲ ꓐꓬꓱꓽ ꓔꓯ ꓚꓰꓼ ꓔ ꓟ ꓟꓲ ꓠꓯ ꓡ ꓞꓳ ꓥ ꓔꓯ ꓬꓲ ꓠꓬ ꓠꓱꓸ ꓦꓱꓽ ꓗꓪ ꓐꓰ ꓡ ꓞꓳ ꓒꓬꓱꓼ ꓡ ꓝꓲ꓾ ꓞꓳ ꓢꓯꓸ ꓒꓬꓱꓼ ꓡ ꓝꓲ꓾ ꓠꓱꓸ ꓦꓱꓽ ꓡꓳ ꓥ ꓫꓵꓽ ꓪꓴ-ꓢ ꓠꓬ ꓣꓳ ꓔꓯ ꓕꓲ ꓘꓶꓸ ꓛꓲ ꓠꓲꓹ ꓠꓵ ꓢꓲ ꓠꓬꓲ ꓔꓯ ꓬꓰ-ꓢꓴ ꓡꓻ ꓟ ꓕꓱ ꓟ ꓠꓬ ꓡ ꓞꓳ ꓔꓯ ꓒꓲꓼ ꓠꓹ ꓟ ꓥꓳ꓾ ꓟꓶꓽ ꓬꓲ ꓝꓲ ꓠꓹ ꓟ ꓟꓽ ꓥ꓿ ꓬꓰ-ꓢꓴ ꓙꓲ-ꓢꓴ ꓗꓪ ꓐꓰ ꓢꓯꓼ ꓟꓬ ꓟꓶ ꓡꓰ ꓠꓹ ꓟ ꓡ ꓞꓳ ꓮꓽ ꓙꓵ ꓔꓯ ꓥꓳ꓾ ꓡ ꓞꓳ ꓢꓯꓼ ꓟꓬ ꓮꓽ ꓙꓵ ꓔꓯ ꓚꓬꓴ ꓟꓶ ꓠꓹ ꓟ ꓟꓲ ꓠꓯ ꓗꓪ ꓡꓻ ꓟ ꓥꓳ꓿ ꓖꓳ ꓟ ꓑꓳꓸ ꓠꓴ ꓦ ꓟ ꓕꓱ ꓕꓲ ꓟ ꓗꓪ ꓠꓬ ꓞꓳ ꓫꓵꓽ ꓞꓳ ꓙꓲꓽ ꓟꓽ ꓐꓯ ꓮꓽ ꓚꓵ ꓢꓴ ꓟꓯ ꓡꓲ ꓘꓵꓽ ꓢꓲ ꓟꓽ ꓬꓲꓼ ꓢꓲ ꓠꓬꓲ ꓑꓯꓼ ꓓꓽ ꓟ ꓬꓲꓻ ꓔꓬ ꓟ ꓥ ꓪ꓿ ꓠꓲꓹ ꓟ ꓗꓪ ꓗꓹ ꓛꓲ ꓟ ꓐꓯ ꓖꓴ ꓟꓽ ꓓ ꓥꓳ꓿ ꓝꓮꓲ ꓕꓲ ꓟ ꓬꓳ-ꓦ ꓕꓳ 3 ꓕꓱ 17 ꓝꓲꓸ ꓡꓲ ꓘꓶꓻ ꓕꓲ ꓘꓶꓽ ꓗꓪ ꓢꓯꓸ ꓟꓬ ꓝꓸ ꓟꓶ ꓠꓹ ꓟ ꓡ ꓡꓳ꓿ ꓬꓰ-ꓢꓴ ꓙꓲ-ꓢꓴ ꓟꓲ ꓠꓯ ꓗꓪ ꓡ ꓟ ꓬꓲ ꓙꓲ ꓖꓴ ꓕꓲ ꓟ ꓠꓬ ꓢꓯꓸ ꓟꓬ ꓝꓸ ꓟꓶ ꓡꓰ ꓝꓲ ꓠꓹ ꓟ ꓥ ꓡꓳ꓿ ꓪꓴ-ꓢ ꓮ ꓐꓲ ꓔꓯ ꓟꓲ ꓠꓯ ꓗꓪ ꓝꓲ ꓩꓴ ꓡ ꓟ ꓠꓬ ꓐꓯ ꓟꓴ ꓘꓶꓽ ꓠꓹ ꓟ ꓟꓽ ꓥ꓿ ꓬꓲ ꓗꓪ ꓐꓰ ꓡ ꓞꓳ ꓢꓯꓸ ꓟꓬ ꓝꓸ ꓟꓶ ꓡꓰ ꓝꓲ ꓠꓹ ꓝꓸ ꓟꓶ ꓡꓰ ꓠꓹ ꓟ ꓥ ꓡꓳ꓿ ꓬꓰ-ꓢꓴ ꓙꓲ-ꓢꓴ ꓟꓽ ꓥ ꓠꓬ ꓢꓯꓸ ꓟꓬ ꓝꓸ ꓟꓶ ꓠꓹ ꓟ ꓬꓲ ꓚꓱꓹ ꓠꓲꓹ ꓐꓯ ꓟꓽ ꓙꓳ꓿ ꓬꓰ-ꓢꓴ ꓙꓲ-ꓢꓴ ꓟꓲ ꓠꓯ ꓗꓪ ꓟꓽ ꓝꓲ ꓩꓴ ꓡ꓾ ꓟꓲ ꓠꓯ ꓗꓪ ꓟꓽ ꓦꓵ ꓡ ꓖꓴ ꓐꓯ ꓠꓬ ꓣꓳ ꓕꓲ ꓣꓳ ꓟ ꓢꓯꓸ ꓟꓬ ꓝꓸ ꓟꓶ ꓟ ꓬꓲ ꓚꓱꓹ ꓠꓬ ꓟꓽ ꓙꓳ ꓧꓪ ꓟꓽ ꓟꓳ꓿ ꓖꓳ ꓟ ꓑꓳꓸ ꓠꓴ ꓠꓬꓲ ꓝꓲ ꓓꓴ ꓕꓳ 4 ꓕꓱ 12 ꓝꓲꓸ ꓗꓪ ꓡꓰ ꓐꓯ ꓬꓰ-ꓢꓴ ꓗꓪ ꓐꓰ ꓟꓽ ꓥ ꓠꓬ ꓢꓯꓸ ꓟꓬ ꓝꓸ ꓟꓶ ꓟ ꓟꓽ ꓙꓳ꓿ ꓟꓴꓽ ꓗꓪ ꓕꓯꓽ ꓢꓲ ꓟꓲ ꓠꓯ ꓗꓪ ꓢꓯꓼ ꓟꓬ ꓝꓸ ꓟꓶˍ ꓟ ꓟꓬꓱꓽ ꓠꓱꓸ ꓐꓯ ꓟꓽ ꓖꓶ ꓔ ꓟꓽ ꓙꓳ ꓣꓳ ꓕꓱ꓿ ꓖꓳ ꓠꓬꓲ ꓠꓬꓲꓸ ꓠꓬꓲ ꓔꓲ ꓞꓲꓼ ꓔꓲ ꓑ ꓟ ꓢꓯꓸ ꓔꓬ ꓟ ꓢꓯꓼ ꓟꓬ ꓢꓲ ꓒꓽ ꓔꓯ ꓟ ꓕꓲ ꓕꓲ ꓣꓳ ꓔꓯ ꓠꓬꓲꓸ ꓠꓬꓲ ꓣꓳ ꓪꓴ-ꓢ ꓡꓯꓼ ꓫꓴ ꓘꓰ ꓢꓲ ꓟ ꓦꓬꓼ ꓠꓬꓲ ꓗꓪ ꓣꓳ ꓘꓳ ꓣꓴ ꓟꓶˍ ꓟ ꓡꓰ ꓟꓽ ꓞꓲ ꓣꓳ ꓠꓬ ꓘꓳ ꓣꓴ ꓟꓶ ꓢꓴ ꓥ ꓟ ꓑꓶꓸ ꓓꓴ ꓪꓴ-ꓢ ꓔꓯ ꓐꓳ ꓟꓳ ꓪ꓿ ꓮꓽ ꓙꓵ ꓢꓴ ꓔꓲ ꓞꓲꓼ ꓔꓲ ꓑ ꓟ ꓢꓯꓼ ꓟꓬ ꓝꓸ ꓟ ꓣꓱꓽ ꓛꓰ ꓬꓰ-ꓢꓴ ꓙꓲ-ꓢꓴ ꓔꓯ ꓟꓶ ꓡꓰ ꓟ ꓑꓶꓸ ꓓꓴ ꓠꓬꓲ ꓮꓽ ꓙꓵ ꓢꓴ ꓠꓬ ꓔꓲ ꓞꓲꓼ ꓔꓲ ꓑ ꓟ ꓪꓴ-ꓢ ꓡꓰ ꓖꓶ ꓡ ꓟ ꓢꓯꓼ ꓟꓬ ꓕꓱ ꓟ ꓟꓶ ꓡꓰꓳ ꓥꓳ꓿ ꓣꓳ ꓕꓲ ꓐꓴ ꓟ ꓣꓳ ꓕꓲ ꓜꓴ ꓟ ꓠꓲꓹ ꓘꓪ ꓫꓵ ꓟ ꓫꓬ ꓠꓲꓹ ꓘꓪ ꓫꓵˍ ꓡꓳ꓿ ꓟ-ꓘꓳ ꓕꓳ 10 ꓕꓱ 45 ꓝꓲ ꓗꓪ ꓠꓬ ꓡ ꓞꓳ ꓮ ꓐꓲ ꓠꓽ ꓢꓴ ꓡꓰ ꓣꓱꓽ ꓙ ꓠꓹ ꓟ ꓡ ꓟ ꓟꓽ ꓥ꓿ ꓢꓴ ꓔꓯ ꓣꓱꓽ ꓙ ꓠꓹ ꓟ ꓐꓰ ꓥꓪ ꓢꓯꓼ ꓟꓬ ꓡꓰ ꓡ ꓞꓳ ꓮꓽ ꓟꓬ ꓠꓯ ꓫꓴꓹ ꓣꓴ ꓠꓹ ꓟ ꓡ ꓟ ꓥ ꓡꓳ꓿ ꓬꓲ ꓔꓯ ꓣꓳ ꓡꓰ ꓟꓲ ꓠꓯ ꓡ ꓞꓳ ꓡꓰ ꓣꓱꓽ ꓙ ꓠꓹ ꓟ ꓟꓽ ꓥ꓿ ꓬꓲ ꓡꓰ ꓣꓳ ꓔꓯ ꓣꓱꓽ ꓙ ꓠꓹ ꓟ ꓡ ꓡꓳ꓿ ꓬꓲ ꓚꓲ ꓛꓬ ꓢꓯꓼ ꓟꓬ ꓗꓪ ꓐꓰ ꓡ ꓞꓳ ꓔꓯ ꓢꓯꓼ ꓟꓬ ꓝꓸ ꓟꓶ ꓠꓹ ꓟ ꓫꓴꓹ ꓣꓴ ꓠꓹ ꓟ ꓡ ꓡꓳ꓿ ꓖꓳ ꓟ ꓑꓳꓸ ꓠꓴ ꓬꓰ-ꓢꓴ ꓙꓲ-ꓢꓴ ꓬꓲ ꓡꓰ ꓬꓰ ꓗꓷ ꓟ ꓗꓪ ꓐꓰ ꓥꓳ꓿ ꓬꓰ-ꓢꓴ ꓙꓲ-ꓢꓴ ꓟꓲ ꓠꓯ ꓗꓪ ꓡ ꓗꓷ ꓟ ꓗꓪ ꓐꓰ ꓣꓳ ꓠꓬ ꓫꓴꓹ ꓣꓴˍ ꓟ ꓡ ꓞꓳ ꓫꓴꓹ ꓣꓴ ꓟꓶ ꓢꓴ ꓡ ꓞꓳ ꓒꓬꓱꓼ ꓡꓳ ꓥꓳ꓿ ꓝꓴꓲ ꓗꓪ ꓐꓰ ꓡꓲ ꓙꓬ ꓟ ꓡ ꓞꓳ ꓒꓬꓱꓼ ꓡꓳ꓿ ꓢꓯꓼ ꓟꓬ ꓝꓸ ꓟꓶˍ ꓟ ꓙ ꓖꓴ ꓢꓯꓼ ꓟꓬ ꓝꓸ ꓟꓶˍ ꓟ ꓬꓲ ꓚꓱꓹ ꓣꓳ ꓮꓽ ꓙꓵ ꓢꓴ ꓮ ꓡꓲ ꓬꓰ ꓪ ꓡꓰ ꓪ꓿ ꓘꓳ ꓣꓴ ꓟꓶ ꓪ ꓡꓰꓳ꓿ ꓘꓳ ꓣꓴ ꓪ ꓡꓰꓳ꓿ ꓥ ꓟ ꓥ ꓣꓳ ꓮꓽ ꓙꓵ ꓢꓴ ꓘꓳ ꓣꓴ ꓪ ꓡꓰ ꓪ꓿ ꓝꓮꓲ ꓕꓲ ꓟ ꓟꓴꓽ ꓖꓪ ꓓꓳ 102 ꓕꓱ 19 ꓝꓲꓸ ꓗꓪ ꓐꓰ 20 ꓝꓲꓸ ꓗꓪ ꓠꓬ ꓥꓪ ꓘꓶꓻ ꓕꓲ ꓘꓶꓻ ꓗꓪ ꓓꓴ ꓓꓴ ꓐꓯ ꓠꓲ ꓫꓵꓻ ꓝꓲꓸ ꓐꓯ ꓞꓰꓹ ꓔ ꓢꓴ ꓔꓯ ꓩꓴ ꓗꓷ ꓠꓹ ꓟ ꓡ ꓡꓳ꓿ ꓔꓯ ꓙꓲ-ꓢꓴ ꓬꓰ-ꓢꓴ ꓟꓲ ꓠꓯ ꓗꓪ ꓡ ꓟ ꓕꓱ ꓟ ꓠꓬ ꓫꓵꓻ ꓝꓲꓸ ꓐꓯ ꓞꓰꓹ ꓔ ꓢꓴ ꓔꓯ ꓩꓴ ꓗꓷ ꓠꓹ ꓟ ꓡꓲ ꓙꓰ ꓠꓹ ꓟ ꓡ ꓟ ꓥ ꓪ꓿ ꓖꓳ ꓡꓱ ꓠꓬꓲ ꓣꓳ ꓐꓹ ꓐ ꓪꓴ-ꓢ ꓠꓬ ꓖꓳ ꓕꓲ ꓝꓲꓸ ꓗꓪ ꓐꓳ ꓔ ꓥ꓿ ꓣꓳ ꓐꓹ ꓐ ꓪꓴ-ꓢ ꓠꓬ ꓮꓽ ꓘꓶꓸ ꓢꓲꓽ ꓫꓬ ꓟ ꓮꓽ ꓘꓶꓸ ꓟꓳˍ ꓟ ꓥꓳ ꓙꓲ ꓫꓬꓹ ꓖꓴ ꓡꓰ ꓟ ꓟꓴꓽ ꓗꓪ ꓕꓯꓽ ꓢꓲ ꓗꓪ ꓐꓰ ꓡꓳꓸ ꓩꓴ ꓡ ꓢꓲ ꓠꓬ ꓡꓰ ꓐꓯ ꓡꓳꓸ ꓞꓹ ꓢꓴ ꓥꓳ ꓠꓻ ꓪꓴꓽ ꓢꓴ ꓔꓯ ꓠꓻ ꓪꓴꓽˍ ꓟ ꓢꓯꓼ ꓔꓯ ꓑ ꓙꓽ ꓢꓲ ꓫꓵꓻ ꓝꓴꓲ ꓐꓯ ꓞꓰꓹ ꓔ ꓢꓴ ꓔꓯ ꓩꓴ ꓗꓷ ꓠꓹ ꓟ ꓟꓴꓽ ꓗꓪ ꓗꓪ ꓐꓰ ꓟꓲ ꓠꓯ ꓗꓪ ꓡꓰ ꓐꓯ ꓡꓳꓸ ꓠꓬꓲ ꓩꓴ ꓡ ꓡꓳ ꓕꓲ ꓐꓰ ꓚꓵ ꓚꓵ ꓟꓲ ꓠꓯ ꓡ ꓞꓳ ꓠꓬ ꓮꓽ ꓙꓵ ꓡꓱꓸ ꓠꓬ ꓥꓳ ꓡꓳꓸ ꓓꓴ ꓟꓽ ꓙꓳ ꓟꓶꓽ ꓬꓰˍ ꓟ ꓡ ꓞꓳ ꓥꓳ꓿ ꓮ ꓡꓲ ꓥ ꓟꓲ ꓟꓶꓽ ꓬꓰ ꓓꓴ ꓡꓰ ꓥꓳ꓿ ꓖꓳ ꓡꓱ ꓥ ꓟꓲ ꓕꓱ ꓗꓪ ꓡꓴꓸ ꓞꓹ ꓢꓴ ꓔꓯ ꓥ ꓠꓬ ꓠꓻ ꓪꓽˍ ꓟ ꓢꓯꓼ ꓔꓯ ꓥ ꓠꓬ ꓫꓵꓻ ꓝꓲ ꓐꓯ ꓞꓰꓹ ꓗꓷ ꓢꓴ ꓔꓯ ꓚꓬꓴ ꓠꓹ ꓟ ꓪꓴ-ꓢ ꓠꓬ ꓟꓴꓽ ꓗꓪ ꓗꓪ ꓐꓰ ꓣꓳ ꓔꓯ ꓡꓳꓸ ꓩꓴ ꓡ ꓢꓲ ꓠꓬꓲ ꓬꓲ ꓤ ꓔꓲ ꓔꓯ ꓠꓬ ꓟꓲ ꓠꓯ ꓗꓪ ꓣꓳ ꓔꓯ ꓚꓬꓴ ꓠꓹ ꓟ ꓟꓲ ꓠꓯ ꓗꓪ ꓝꓲ ꓩꓴ ꓡꓳ꓿ ꓮ ꓟꓯ꓿ ꓖ-ꓡ-ꓕꓲ ꓕꓳ 3 ꓕꓱ 22 ꓝꓲꓸ꓾ ꓣꓳ-ꓟ ꓕꓳ 11 ꓕꓱ 32 ꓝꓲꓸ ꓗꓪ ꓐꓯ ꓕꓯ ꓠꓬ ꓙꓳˍ ꓟ ꓥ ꓕ ꓑꓳꓸ ꓠꓬ ꓝꓲꓸ ꓗꓪ ꓡꓰ ꓐꓯˍ ꓐꓱꓽ ꓓꓻ ꓡꓳ ꓕꓱ ꓡꓱ ꓐꓯˍ ꓟ꓿ ꓖꓳ ꓡꓱ ꓠꓬꓲ ꓥ ꓠꓬ ꓮꓸ ꓠꓬꓲ ꓔꓯ ꓣꓳ ꓐꓱꓽ ꓔ ꓕꓯ ꓟꓽ ꓩꓴ ꓗꓷ ꓕꓯ ꓮ ꓡꓲ ꓥ ꓟꓲ ꓬꓲ ꓐꓽ ꓗꓪ ꓓꓳ ꓙꓰ ꓓꓻ ꓓꓳ ꓙꓰ ꓟꓽ ꓓ꓿ ꓖꓳ ꓠꓬꓲ ꓐꓯ ꓡꓰ ꓫꓵˍ ꓟ ꓕꓱ ꓟ ꓠꓬ ꓟꓲ ꓠꓯ ꓡ ꓞꓳ ꓮꓽ ꓚꓵ ꓠꓬ ꓝꓲꓸ ꓐꓱꓽ ꓗꓪ ꓕꓳ ꓟꓶ ꓡꓰ ꓢꓴ ꓝꓲꓸ ꓗꓪ ꓐꓱꓽ ꓔ ꓢꓴ ꓥ ꓪ ꓐꓯ ꓠꓴ ꓟ ꓔꓯ ꓗꓪ ꓖ-ꓡ-ꓕꓲ ꓕꓳ ꓗꓪ ꓟꓲ ꓣꓳ-ꓟ ꓕꓳ ꓗꓪ ꓟꓲ ꓕꓱ ꓡꓱ ꓡꓳꓸ ꓟꓳˍ ꓡꓳ꓿ ꓖꓳ ꓟ ꓑꓳꓸ ꓓꓴ ꓠꓬꓲ ꓣꓳ-ꓟ ꓕꓳ 8 ꓕꓱ 3 ꓝꓲꓸ ꓗꓪ ꓠꓬ ꓡꓰ ꓐꓯ ꓦ ꓥ ꓐꓯ ꓠꓬ ꓧꓪꓽ ꓖꓳ ꓓꓱ ꓢꓯꓼ ꓐꓽˍ ꓟ ꓐꓰ ꓙꓵꓽ ꓗ ꓡꓰ ꓬꓰ ꓐꓲ ꓡꓲ ꓝꓲ ꓟꓽ ꓐ ꓡ ꓟ ꓗꓪ ꓐꓰ ꓪꓴ-ꓢ ꓬꓲˍ ꓐꓰ ꓔꓯ ꓝꓲꓸ ꓙꓳˍ ꓟ ꓧꓪꓽ ꓖꓳ ꓓꓱ ꓒꓬꓱꓼ ꓡ ꓝꓲ ꓢꓲ ꓧꓪꓽ ꓖꓳ ꓓꓱ ꓖꓳ ꓟ ꓗꓪ ꓝꓲꓸ ꓓꓰ ꓘꓶꓽ ꓐꓯ ꓞꓷꓹ ꓗꓷꓳ꓿ ꓠꓬꓲꓸ ꓠꓬꓲ ꓣꓳ ꓧꓪꓽ ꓖꓳ ꓓꓱ ꓢꓯꓼ ꓐꓽˍ ꓟ ꓥ ꓠꓬ ꓙꓵꓽ ꓗ ꓟꓬꓱꓽ ꓬꓰˍ ꓟ ꓗꓪ ꓐꓰ ꓠꓬ ꓝꓲꓸ ꓖꓼ ꓖꓶˍ ꓟ ꓝꓲꓸ ꓗꓽˍ ꓟ ꓥ꓿ ꓮꓽ ꓢꓴ ꓐꓯˍ ꓟ ꓙꓱꓽ ꓤ ꓫꓵꓽ ꓗꓪ ꓐꓰ ꓝꓲꓸ ꓖꓼ ꓖꓶˍ ꓟ ꓟꓬꓱꓽ ꓠꓽ ꓬꓰˍ ꓡꓳ꓿ ꓖꓳ ꓡꓱ ꓥ ꓟꓲ ꓔꓲ ꓞꓲꓼ ꓕꓲ ꓑ ꓫꓬꓻ ꓡꓰˍ ꓟ ꓢꓲꓼ ꓫꓬꓻ ꓡꓰˍ ꓟ ꓟꓽ ꓙꓳ꓿ ꓖꓳ ꓡꓱ ꓥ ꓟꓲ ꓬꓰ-ꓢꓴ ꓙꓲ-ꓢꓴ ꓬꓲ ꓗꓳ ꓓꓱꓽ ꓗꓪ ꓔꓯ ꓝꓲꓸ ꓙꓳˍ ꓟ ꓬꓲˍ ꓐꓰ ꓔꓯ ꓝꓲꓸ ꓙꓳ ꓢꓴ ꓥ ꓝꓲꓸ ꓙꓳˍ ꓟ ꓮꓽ ꓚꓵ ꓡꓱꓸ ꓠꓬ ꓬꓲ ꓧꓪꓽ ꓖꓳ ꓓꓱꓽ ꓗꓪ ꓐꓯ ꓞꓰꓹ ꓗꓷꓳ꓿ ꓐꓯ ꓞꓰꓹ ꓗꓷꓳ ꓐꓯˍ ꓟ ꓠꓬ ꓮ ꓡꓲ ꓐꓯ ꓫꓵꓻ ꓠꓹ ꓟ ꓐꓯ ꓞꓰꓹ ꓗꓷꓳ꓿ ꓥꓳ ꓬꓲ ꓧꓪꓽ ꓖꓳ ꓓꓱꓽ ꓗꓪ ꓐꓯ ꓞꓰꓹ ꓗꓷ ꓟ ꓑꓶꓸ ꓓꓴ ꓠꓬꓲ ꓣꓳ ꓮꓽ ꓙꓵ ꓢꓴ ꓠꓬ ꓩꓴ ꓗꓷˍ ꓟ ꓟꓶ ꓡꓰꓳ꓿ ꓮ ꓟꓯ꓿ ꓣꓳ ꓠꓬ ꓡꓲ ꓙꓰ ꓟꓽ ꓓ ꓟ ꓝꓴꓲ ꓗꓪ ꓐꓱ ꓔ ꓡ ꓐꓯˍ ꓟꓲ ꓬꓰ-ꓢꓴ ꓙꓲ-ꓢꓴ ꓡꓰ ꓝꓴꓲ ꓬꓲ ꓚꓲ ꓛꓬ ꓗꓳ ꓓꓱ ꓕꓱ ꓟ ꓠꓬ ꓝꓴꓲ ꓙꓳˍ ꓟ ꓗꓳ ꓓꓱ ꓒꓬꓱꓼ ꓡ ꓝꓲ ꓢꓲ ꓠꓬꓲ ꓬꓲ ꓧꓪꓽ ꓖꓳ ꓓꓱ ꓖꓳ ꓟ ꓗꓪ ꓬꓲ ꓔꓯ ꓝꓴꓲ ꓓꓰ ꓘꓶ ꓐꓯ ꓞꓰꓹ ꓗꓷ ꓟ ꓐꓰ ꓕꓲ ꓡꓰ ꓐꓯ ꓞꓰꓹ ꓗꓷ ꓟ ꓗꓪ ꓐꓰ ꓠꓬꓲꓸ ꓠꓬꓲ ꓟꓲ ꓠꓯ ꓡ ꓞꓳ ꓮꓽ ꓙꓵ ꓡꓱꓸ ꓠꓬ ꓡꓲ ꓙꓰ ꓟꓶˍ ꓟ ꓤ ꓠꓱ ꓐꓴ ꓒꓬꓱꓼ ꓡ ꓟ ꓑꓶꓸ ꓓꓴ ꓣꓳ ꓐꓹ ꓐ ꓪꓴ-ꓢ ꓔꓯ ꓮꓽ ꓘꓶꓸ ꓐꓳ ꓟꓳ ꓫꓸ ꓟꓳ ꓓꓴ ꓙꓳˍ ꓡꓳ꓿ ꓝꓮꓲ ꓕꓲ ꓟ ꓬꓲ ꓙꓲ ꓖꓴ ꓠꓬ ꓫꓵꓽ ꓥ ꓐꓯ ꓠꓬ ꓡꓴꓽ ꓗꓹ ꓓꓳ 4 ꓕꓱ 18 ꓝꓲꓸ ꓗꓪ ꓐꓰ 19 ꓝꓲꓸ ꓗꓪ ꓡꓳꓸ ꓠꓬꓲ ꓕꓯ ꓠꓬ ꓞꓳ ꓫꓸ ꓔꓯ ꓶꓼ ꓓꓳ ꓫꓱꓹ ꓓꓳ ꓚ ꓖꓶ ꓠꓹ ꓟ ꓥ ꓡꓳ꓿ ꓬꓲ ꓙꓲ ꓖꓴ ꓓꓻ ꓟ ꓔꓯ ꓗꓪ ꓠꓬꓲꓽ ꓢ ꓡꓲ ꓘꓶꓽ ꓖꓳ ꓗꓪ ꓖꓳ ꓡꓱ ꓐꓳ ꓔ ꓥ꓿ ꓔꓯ ꓗꓪ ꓞꓳ ꓫꓸ ꓔꓯ ꓶꓼ ꓓꓳ ꓫꓱꓹ ꓓꓳ ꓚ ꓖꓶ ꓠꓹ ꓟ ꓟꓲ ꓠꓯ ꓗꓪ ꓡꓻ ꓟ ꓥ ꓡꓳ ꓐꓯ ꓓꓴ ꓟ ꓔꓯ ꓗꓪ ꓕꓱ ꓡꓱ ꓡꓳꓸ ꓟꓳˍ ꓡꓳ꓿ ꓬꓲꓼ ꓤ ꓠꓬꓲ ꓤ ꓐꓴ ꓖꓳ ꓡꓱ ꓠꓬꓲ ꓔꓯ ꓗꓪ ꓞꓳ ꓫꓸ ꓞꓳ ꓫꓸ ꓐꓯ ꓠꓬ ꓞꓳ ꓫꓸ ꓐꓯ ꓟ ꓠꓬ ꓮꓽ ꓟ ꓔꓯ ꓐꓯ ꓡ ꓐꓯ ꓠꓬ ꓥꓳ ꓡꓳꓸ ꓓꓴ ꓟꓽ ꓙꓳ ꓢꓴ ꓥꓳ꓿ ꓮ ꓠꓱ ꓟ ꓦꓲ ꓠꓬꓲ ꓗꓪ ꓓꓴꓽ ꓙꓽ ꓠꓬꓲ ꓐꓶꓽ ꓞꓳ ꓠꓬ ꓥꓳ ꓡꓳꓸ ꓓꓴ ꓙꓳˍ ꓟꓽ ꓙꓳ꓾ ꓪꓴ-ꓢ ꓙꓳˍ ꓟꓽ ꓙꓳ꓾ ꓬꓰ-ꓢꓴ ꓙꓳˍ ꓟꓽ ꓙꓳ꓿ ꓥꓳ ꓡꓳꓸ ꓓꓴ ꓟꓽ ꓙꓳ ꓢꓴ ꓥ ꓠꓬ ꓮꓽ ꓢꓳ ꓐꓯ ꓗꓴ ꓙꓰ ꓟ ꓐꓰ ꓕꓱ ꓡꓱ ꓠꓻ ꓪꓴꓽ ꓠꓻ ꓐꓶ ꓠꓬꓲ ꓦ ꓗꓪ ꓫꓸ ꓢꓴ ꓥꓳ꓿ ꓠꓲꓹ ꓟ ꓐꓶꓽ ꓡꓰ ꓠ ꓛꓲ ꓫꓸ ꓔꓬ ꓢꓴ ꓥꓳ ꓡꓳꓸ ꓓꓴ ꓟꓽ ꓙꓳ ꓥꓳ ꓐꓯ ꓠꓬ ꓪꓴ-ꓢ ꓟꓲ ꓟꓽ ꓙꓳ꓿ ꓢꓲ ꓒꓽ ꓬꓰ-ꓢꓴ ꓙꓲ-ꓢꓴ ꓥ ꓟꓲ ꓟꓽ ꓙꓳ꓿ ꓖꓳ ꓡꓱ ꓥ ꓟꓲ ꓞꓳ ꓫꓸ ꓠꓯ ꓶꓼ ꓓꓳ ꓫꓱꓹ ꓓꓳ ꓚ ꓖꓶˍ ꓟ ꓗꓪ ꓐꓰ ꓶꓼ ꓓꓳ ꓫꓱꓹ ꓓꓳ ꓘꓳ ꓣꓴ ꓟꓶ ꓢꓴ ꓥ ꓕ ꓑꓳꓸ ꓠꓬ ꓮ ꓡꓲ ꓒꓬꓱꓼ ꓡ꓿ ꓶꓼ ꓓꓳ ꓫꓱꓹ ꓓꓳ ꓘꓳ ꓣꓴ ꓟꓶ ꓢꓴ ꓥ ꓕ ꓑꓳꓸ ꓠꓬ ꓔꓲ ꓞꓲ ꓔꓲ ꓑ ꓟ ꓢꓯꓼ ꓟꓬ ꓟꓶˍ ꓟ ꓡꓰ ꓟꓽ ꓞꓲ ꓔꓲ ꓞꓲ ꓔꓲ ꓑ ꓟ ꓥꓳ ꓡꓳꓸ ꓓꓴ ꓙꓳ ꓢꓴ ꓒꓬꓱꓼ ꓡꓳ꓿ ꓣꓳ ꓟꓽ ꓒꓴˍ ꓟ ꓐꓶꓽ ꓞꓳ ꓐꓯ ꓡ ꓐꓯˍ ꓟꓲ ꓬꓰ-ꓢꓴ ꓙꓲ-ꓢꓴ ꓟꓲ ꓠꓯ ꓗꓪ ꓝꓲ ꓩꓴ ꓡ ꓢꓲ ꓬꓲ ꓶꓼ ꓓꓳ ꓫꓱꓹ ꓓꓳ ꓚ ꓖꓶ ꓡ ꓟ ꓗꓪ ꓐꓰ ꓠꓬꓲꓸ ꓠꓬꓲ ꓞꓳ ꓫꓸ ꓓꓽ ꓟ ꓬꓰ-ꓢꓴ ꓙꓲ-ꓢꓴ ꓟꓽ ꓙꓳ ꓢꓴ ꓥꓳ ꓡꓳꓸ ꓓꓴ ꓟꓽ ꓙꓳ ꓢꓴ ꓥ ꓟꓲ ꓠꓬꓲꓸ ꓠꓬꓲ ꓬꓰ-ꓢꓴ ꓔꓯ ꓘꓳ ꓣꓴ ꓟꓶ ꓟ ꓑꓶꓸ ꓓꓴ ꓠꓬꓲ ꓣꓳ ꓕꓲ ꓜꓴ ꓟ ꓥꓳ ꓡꓳꓸ ꓓꓴ ꓓꓽ ꓟ ꓙꓳ ꓡꓰꓳ꓿ ꓮꓽ ꓘꓶꓸ ꓠꓲꓹ ꓘꓪ ꓫꓵ ꓓꓴ ꓥꓳ꓿ ꓮꓽ ꓘꓶꓸ ꓗꓹ ꓛꓲ ꓓꓴ ꓥꓳ꓿ ꓝꓮꓲ ꓟꓽ ꓞꓲ ꓖꓳ ꓗꓪ ꓟꓬ ꓔꓶ ꓔꓯ ꓠꓬꓲ ꓟꓳꓻ ꓡ ꓝꓲ ꓠꓹ ꓟ ꓪꓳꓽ ꓞꓹ ꓢꓴ ꓔꓯ ꓩꓴ ꓗꓷ ꓠꓹ ꓟ ꓕꓱ ꓡꓱ ꓐꓯˍ꓿ ꓖꓳ ꓠꓬ ꓪꓳꓽ ꓞꓹ ꓢꓴ ꓥ ꓠꓬ ꓕꓱ ꓗꓪ ꓫꓵꓽ ꓛꓲ ꓡꓴꓸ ꓡꓰ ꓢꓴ ꓥ ꓠꓬ ꓢꓴ ꓡꓰ ꓠꓬꓲꓸ ꓜꓲ ꓟꓶ ꓡꓰ ꓢꓴ ꓔꓯ ꓓꓻ ꓡꓰ ꓝꓲ ꓠꓹ ꓟ ꓥ꓿ ꓫꓵꓽ ꓛꓲ ꓡꓴꓸ ꓡꓰˍ ꓟ ꓐꓰ ꓔꓯ ꓗꓪ ꓠꓬꓲꓸ ꓜꓲ ꓟꓶ ꓡꓰ ꓢꓴ ꓪꓳꓽ ꓞꓹ ꓟ ꓮꓽ ꓙꓵ ꓡꓱꓸꓼ ꓔꓯ ꓩꓴ ꓗꓷ ꓠꓹ ꓟ ꓕꓯ ꓟꓽ ꓢꓲ ꓧꓪꓽ ꓖꓳ ꓓꓱ ꓕꓲ ꓒꓳꓹ ꓗꓷ ꓥ ꓟꓲ ꓫꓸ ꓟ ꓦ ꓗꓪ ꓥ ꓟꓲ ꓟꓽ ꓟꓳꓻ ꓢꓴ ꓥꓳ꓿ ꓞꓳ ꓫꓸ ꓢꓴ ꓡꓰ ꓠꓬꓲꓸ ꓜꓲ ꓔ ꓢꓴ ꓐꓶꓽ ꓞꓳ ꓐꓯ ꓠꓬ ꓮ ꓠꓱ ꓬꓲ-ꓢꓷ-ꓡꓰ ꓐꓴ ꓐꓶꓽ ꓞꓳ ꓔꓯ ꓠꓬꓲ ꓟꓴ ꓠꓬꓲ ꓟꓽ ꓟꓴ ꓥ ꓟ ꓥ꓿ ꓬꓲ-ꓒꓲ-ꓠꓯ ꓟꓶꓽ ꓗꓪ ꓔꓲꓸ ꓤ ꓛꓲ ꓡ ꓡꓰ ꓮ ꓡꓲ ꓬꓰ ꓐꓯ ꓞꓶꓽ ꓔꓯ ꓗꓪ ꓐꓰ ꓞꓶꓽ ꓩ ꓡꓳ꓿ ꓖꓳ ꓡꓱ ꓠꓬꓲ ꓮꓽ ꓘꓶꓸ ꓟꓽ ꓒꓵꓽˍ ꓟ ꓡ ꓞꓳ ꓢꓪꓸ ꓔ ꓡ ꓐꓯˍ ꓟꓲ ꓔꓯ ꓬꓰ-ꓢꓴ ꓙꓲ-ꓢꓴ ꓡꓰ ꓠꓬꓲꓸ ꓬꓯꓼ ꓢꓴ ꓔꓯ ꓩꓴ ꓗꓷ ꓠꓹ ꓟ ꓥꓳ꓿ ꓬꓰ-ꓢꓴ ꓠꓬ ꓟꓲ ꓠꓯ ꓗꓪ ꓡ ꓗꓷ ꓟ ꓬꓲ ꓙꓲ ꓖꓴ ꓓꓽ ꓟ ꓠꓬ ꓕꓱ ꓟ ꓥ ꓪ꓿ ꓖꓳ ꓟ ꓐꓳ ꓠꓴ ꓠꓬꓲ ꓕꓱ ꓗꓪ ꓝꓮꓲ ꓟꓽ ꓞꓲ ꓟꓬ ꓔꓶ ꓠꓬꓲ ꓟꓳꓻ ꓡ ꓠꓹ ꓟ ꓕꓲ ꓘꓶꓽ꓿ ꓖꓳ ꓡꓱ ꓠꓬꓲ ꓟꓬ ꓔꓶ ꓠꓬꓲ ꓟꓽ ꓟꓳꓻ ꓗꓷ ꓡꓰˍ ꓟ ꓕꓱ ꓟ ꓠꓬ ꓪꓴ-ꓢ ꓬꓲ ꓙꓲ ꓫꓬꓹ ꓟ ꓥ꓾ ꓪꓴ-ꓢ ꓬꓲ ꓙꓲ ꓫꓬꓹ ꓟ ꓶꓼ ꓥꓳ ꓶꓼ ꓓꓳ ꓫꓱꓹ ꓓꓳ ꓠꓯ ꓑ ꓙꓽ ꓡꓳꓸ ꓟꓳꓻ ꓡꓰ ꓠꓹ ꓟ ꓗꓪ ꓢ-ꓓꓯ ꓡꓰ ꓠꓬꓲ ꓟꓽ ꓟꓳꓻ ꓟꓬ ꓔꓶ ꓗꓷ ꓡꓰ ꓝꓲˍ ꓟ ꓠꓯ ꓡꓳꓸ ꓟꓳꓻ ꓡꓰ ꓝꓲ ꓠꓹ ꓟ ꓬꓰ-ꓢꓴ ꓙꓲ-ꓢꓴ ꓠꓬ ꓟꓲ ꓠꓯ ꓗꓪ ꓡ ꓗꓷ ꓟ ꓥꓳ꓿ ꓬꓰ-ꓢꓴ ꓙꓲ-ꓢꓴ ꓕꓲ ꓞꓲꓼ ꓕꓲ ꓑ ꓟ ꓢꓯꓼ ꓟꓬ ꓶꓼ ꓓꓳ ꓫꓱꓹ ꓓꓳ ꓔꓯ ꓘꓳ ꓣꓴ ꓟꓶ ꓡꓰ ꓢꓴ ꓥ ꓕ ꓑꓳꓸ ꓠꓬ ꓬꓰ-ꓢꓴ ꓐꓹ ꓐ ꓪꓴ-ꓢ ꓔꓯ ꓥ ꓟꓲ ꓡꓳꓸ ꓟꓳꓻ ꓪ ꓡꓰꓳ꓿ ꓬꓰ-ꓢꓴ ꓔꓯ ꓥ ꓟꓲ ꓡꓳꓸ ꓟꓳꓻ ꓪ ꓡꓰꓳ꓿ ꓣꓳ ꓠꓬ ꓖꓳ ꓕꓯ ꓟ ꓦꓬꓼ ꓠꓬꓲ ꓗꓪ ꓟꓽ ꓔꓬ ꓟ ꓑꓶꓸ ꓓꓴ ꓬꓰ-ꓢꓴ ꓔꓯ ꓠꓬ ꓣꓳ ꓟꓽ ꓟꓳꓻ꓿ ꓖꓳ ꓕꓯ ꓟ ꓦꓬꓼ ꓠꓬꓲ ꓗꓪ ꓙꓲ-ꓢꓴ ꓢꓲ ꓤ ꓐꓴ ꓚꓲ ꓚꓲ ꓥꓳ꓿ ꓬꓰ-ꓢꓴ ꓙꓲ-ꓢꓴ ꓡꓰ ꓶꓼ ꓓꓳ ꓫꓱꓹ ꓓꓳ ꓟꓸ ꓖꓶˍ ꓟ ꓦꓬꓼ ꓠꓬꓲ ꓗꓪ ꓘꓳ ꓣꓴ ꓟꓶ ꓡꓰ ꓢꓴ ꓠꓬ ꓚꓲ ꓚꓲ ꓬꓰ-ꓢꓴ ꓔꓯ ꓡꓳꓸ ꓟꓳꓻ ꓟꓽ ꓡꓳꓸ ꓟꓳꓻ꓾ ꓡꓳꓸ ꓟꓳꓻ ꓡꓰꓳ꓿ ꓢ-ꓓꓯ ꓠꓲꓽ ꓪ ꓔꓲ ꓡꓰ ꓟꓽ ꓡꓳꓸ ꓟꓳꓻ ꓡꓰ ꓠꓹ ꓟ ꓟꓬ ꓔꓶ ꓗꓷ ꓡꓰ ꓝꓲ ꓢꓴ ꓥ ꓕ ꓑꓳꓸ ꓬꓰ-ꓢꓴ ꓙꓲ-ꓢꓴ ꓟꓲ ꓠꓯ ꓗꓪ ꓡ ꓗꓷ ꓟ ꓑꓶꓸ ꓓꓴ ꓠꓬꓲ ꓟꓳꓻ ꓡꓰꓳ꓿ ꓠꓬꓲ ꓟꓳꓻ ꓓꓴ ꓡꓯꓸ ꓖꓶˍ ꓟ ꓗꓪ ꓐꓰ ꓘꓳ ꓣꓴ ꓟꓶ ꓢꓴ ꓥ ꓕ ꓑꓳꓸ ꓠꓬ ꓫꓬꓽ ꓫꓬꓸ ꓐꓬ ꓗꓷ ꓡꓰ ꓪ꓿ ꓡꓳꓸ ꓟꓳꓻ ꓪ ꓡꓰ ꓪ꓿ ꓝꓮꓲ ꓟꓽ ꓢꓲ ꓞꓳ ꓤ ꓥ ꓕ ꓑꓳꓸ ꓠꓯ ꓘꓳ ꓣꓴ ꓠꓹ ꓟ ꓘꓳ ꓚ ꓟꓸ ꓖꓶ ꓠꓹ ꓟ ꓡ ꓟ ꓥꓳ꓿ ꓖꓳ ꓠꓬ ꓔꓱꓹ ꓚꓵˍ ꓟ ꓡꓰ ꓩꓴ ꓗꓷ ꓟꓶ ꓢꓲ ꓠꓬꓲ ꓢꓯꓼ ꓟꓬ ꓝꓸ ꓟꓶˍ ꓟ ꓬꓲ ꓙꓵꓹ ꓥꓳ ꓐꓯˍ ꓟ ꓚ ꓖꓶˍ ꓟ ꓦꓬꓼ ꓠꓬꓲ ꓥ ꓡꓳ꓿ ꓬꓲꓼ ꓤ ꓬꓲꓼ ꓤ ꓬꓰ-ꓢꓴ ꓙꓲ-ꓢꓴ ꓟꓲ ꓠꓯ ꓗꓪ ꓡ ꓢꓲ ꓶꓼ ꓓꓳ ꓫꓱꓹ ꓓꓳ ꓣꓳ ꓔꓯ ꓟꓽ ꓔꓯꓹ ꓖꓶ ꓡ ꓥꓳ ꓐꓯ ꓠꓬ ꓙꓲ ꓫꓬꓹ ꓟ ꓔꓱꓹ ꓚꓵˍ ꓟ ꓥꓳ꓿ ꓢ-ꓓꓯ ꓡꓰ ꓠꓬꓲꓸ ꓞꓹ ꓟ ꓗꓪ ꓐꓰ ꓩꓴ ꓗꓷ ꓠꓹ ꓟ ꓬꓲ ꓚꓱꓹ ꓠꓽ ꓟꓽ ꓙꓳ ꓓꓴ ꓐꓰ ꓕꓱ ꓡꓱ ꓓꓴꓽ ꓙꓽ ꓓꓴ ꓙꓳˍ꓿ ꓖꓳ ꓟ ꓐꓳ ꓠꓴ ꓬꓰ-ꓢꓴ ꓙꓲ-ꓢꓴ ꓟꓲ ꓠꓯ ꓗꓪ ꓝꓲ ꓩꓴ ꓡ ꓟ ꓥ ꓠꓬ ꓟꓲ ꓠꓯ ꓗꓪ ꓝꓲ ꓩꓴ ꓡ ꓟ ꓑꓶꓸ ꓓꓴ ꓠꓬꓲ ꓢ-ꓓꓯ ꓠꓲꓹ ꓪ ꓔꓲ ꓡꓰ ꓮ ꓟꓬ ꓛꓲ ꓠꓲꓹ ꓟꓽ ꓟꓳꓻ ꓛꓲ ꓣꓳ ꓔꓯ ꓬꓲꓼ ꓔ꓾ ꓮ ꓟꓬ ꓛꓲ ꓣꓳ ꓔꓯ ꓠꓬꓲꓸ ꓔ ꓡ ꓐꓯˍ ꓟꓲ ꓢꓯꓼ ꓟꓬ ꓝꓸ ꓟ ꓣꓱꓽ ꓛꓰ ꓶꓼ ꓓꓳ ꓫꓱꓹ ꓓꓳ ꓓꓽ ꓟ ꓘꓳ ꓣꓴ ꓟꓶ ꓡꓰ ꓟ ꓑꓶꓸ ꓓꓴ ꓢ-ꓓꓯ ꓡꓰ ꓠꓬꓲꓸ ꓔ ꓟ ꓮꓽ ꓙꓵ ꓡꓱꓸꓼ ꓗꓪ ꓐꓰ ꓞꓳ ꓔ ꓟ ꓮꓽ ꓙꓵ ꓗꓪ ꓐꓰ ꓞꓳ ꓚ ꓗꓪ ꓐꓰ ꓣꓳ ꓡꓲ ꓙꓰ ꓟꓶ ꓡꓰꓳ꓿ ꓩꓴ ꓗꓷˍ ꓟ ꓟꓶ ꓡꓰꓳ꓿ ꓣꓳ ꓐꓹ ꓐ ꓪꓴ-ꓢ ꓔꓯ ꓫꓸ ꓟꓳ ꓡꓳ ꓬꓲ ꓡꓯ꓿ ꓝꓮꓲ ꓟꓽ ꓞꓲ ꓣꓳ ꓟ ꓕꓳ ꓡꓲ ꓕꓲ 25 ꓝꓲꓸ ꓗꓪ ꓠꓬ ꓣꓳ ꓔꓯ ꓪꓴ-ꓢ ꓐꓰ ꓧꓳꓹ ꓡꓰ ꓝꓲ ꓢꓴ ꓒꓬꓱꓼ ꓡ ꓝꓲ ꓠꓹ ꓟ ꓣꓳ ꓝꓲꓸ ꓑꓶꓸ ꓓꓴ ꓬꓰ-ꓢꓴ ꓔꓯ ꓫꓵꓻ ꓝꓲ ꓢꓲ ꓢꓯꓼ ꓬꓲꓼ ꓡ ꓝꓲꓳ꓿ ꓮ ꓟꓬ꓿ ꓬꓰ-ꓢꓴ ꓙꓲ-ꓢꓴ ꓟꓲ ꓠꓯ ꓗꓪ ꓡꓻ ꓟ ꓬꓲ ꓓꓽ ꓟ ꓬꓲ ꓕꓱ ꓟ ꓥꓳ꓿ ꓣꓳ ꓝꓲꓸ ꓙꓳ ꓢꓴ ꓔꓯ ꓫꓴꓹ ꓣꓴ ꓠꓹ ꓟ ꓬꓲ ꓓꓽ ꓟ ꓥꓳ꓿ ꓝꓲꓸ ꓙꓳ ꓢꓴ ꓔꓯ ꓫꓴꓹ ꓣꓴ ꓗꓷ ꓗꓸ ꓠꓯꓸ ꓠꓬ ꓔꓲ ꓞꓲ ꓔꓲ ꓑ ꓟ ꓢꓯꓼ ꓟꓬ ꓠꓬ ꓟꓶ ꓟꓽ ꓟꓶ꓿ ꓔꓲ ꓞꓲ ꓔꓲ ꓑ ꓟ ꓢꓯꓼ ꓟꓬ ꓟꓶ ꓥꓳ꓿ ꓣꓳ ꓝꓲꓸ ꓗꓪ ꓐꓰ ꓡꓲ ꓙꓰ ꓟꓶ ꓟ ꓡꓰ ꓟꓽ ꓞꓲ ꓔꓲ ꓞꓲ ꓔꓲ ꓔꓯꓸ ꓟ ꓔꓲ ꓞꓲ ꓔꓲ ꓑ ꓟ ꓢꓯꓼ ꓟꓬ ꓕꓱ ꓟ ꓥ ꓟꓲ ꓣꓳ ꓐꓴ ꓟꓶ ꓡꓰ ꓪ꓿ ꓠꓬꓲꓸ ꓠꓬꓲ ꓣꓳ ꓢ-ꓓꓯ ꓡꓯꓼ ꓒꓯꓹ ꓠꓯꓸꓼ ꓗꓪ ꓔꓬ ꓟꓽ ꓛꓳ꓿ ꓖꓳ ꓡꓱ ꓥ ꓟꓲ ꓠꓬꓲꓸ ꓠꓬꓲ ꓕꓲ ꓧꓪꓹ ꓕꓲ ꓧꓪꓹ ꓣꓳ ꓢ-ꓓꓯ ꓠꓯꓸ ꓘꓴꓽ ꓗꓪ ꓕꓲ ꓧꓪꓹ ꓧꓪ ꓔꓬ ꓪꓰ ꓫꓵꓽ ꓕꓱ ꓕꓲ ꓫꓵꓽ ꓙꓳˍ ꓥ ꓢꓲ ꓫꓵꓽ ꓡ ꓧꓪ ꓤ ꓐꓴ ꓣꓳ ꓓꓴꓽ ꓙꓽ ꓠꓬꓲ ꓡꓯ꓿ ꓖꓳ ꓡꓱ ꓠꓬꓲ ꓘꓲ-ꓢꓲ-ꓟ-ꓢꓲ ꓦꓬꓼ ꓠꓬꓲ ꓕꓱ ꓟ ꓠꓬ ꓣꓳ ꓟꓲ ꓢ ꓣꓳ ꓐꓱ ꓮꓽ ꓘꓶꓸ ꓒꓵꓽˍ ꓟ ꓥ ꓡꓳ꓿ ꓬꓲꓼ ꓤ ꓠꓬꓲ ꓤ ꓐꓴ ꓪꓴ-ꓢ ꓡꓰ ꓡꓯꓼ ꓫꓴ ꓖꓶˍ ꓟ ꓦꓬꓼ ꓠꓬꓲ ꓥ ꓡꓳ꓿ ꓪꓴ-ꓢ ꓬꓲ ꓮ ꓐꓲ ꓠꓬ ꓣꓳ ꓮ ꓕꓯ ꓟ ꓕꓯ ꓑ ꓙꓽ ꓟꓶˍ ꓟ ꓐꓰ ꓕꓲ ꓡꓰ ꓪꓴ-ꓢ ꓡꓰ ꓣꓳ ꓔꓯ ꓖꓶˍ ꓟ ꓡꓯꓼ ꓫꓴ ꓓꓽ ꓟ ꓥꓳ꓿ ꓖꓳ ꓠꓬꓲ ꓠꓴ ꓥꓪ ꓮꓽ ꓚꓵꓸ ꓢꓴ ꓘꓳ ꓣꓴ ꓟꓶˍ ꓡꓳ꓿ ꓪꓴ-ꓢ ꓡꓰ ꓡꓯꓼ ꓫꓴ ꓖꓶ ꓡ ꓟ ꓡꓰ ꓟꓽ ꓞꓲ ꓠꓬꓲꓸ ꓠꓬꓲ ꓣꓳ ꓡꓰ ꓟꓯ-ꓣꓲ ꓘꓲ-ꓢꓲ-ꓟ-ꓢꓲ ꓐꓯ ꓢꓲ ꓡꓯꓼ ꓫꓴ ꓖꓶ ꓧꓪ ꓟ ꓐꓯ ꓖꓴ ꓓꓯ ꓐꓯ ꓖꓴ ꓟꓽ ꓓ꓿ ꓕꓲ ꓟꓲ ꓠꓯ ꓡꓱꓸꓼ ꓗꓪ ꓠꓬꓲꓸ ꓠꓬꓲ ꓡꓯꓼ ꓫꓴ ꓠꓬ ꓖꓶ ꓡꓯꓽ ꓘꓳˍ ꓟ ꓠꓬ ꓐꓯ ꓖꓴ ꓟꓽ ꓓ꓿ ꓘꓳ ꓣꓴ ꓟꓶ ꓢꓴ ꓥ ꓓ ꓑꓳꓸ ꓠꓬ ꓡꓰ ꓗꓹ ꓠꓲꓹ ꓟ ꓗꓪ ꓗꓹ ꓛꓲˍ ꓟ ꓥ꓾ ꓠꓲꓹ ꓒꓴ ꓢꓽˍ ꓟ ꓠꓲꓹ ꓟ ꓡꓰ ꓡꓰ ꓗꓹ ꓗꓪ ꓐꓯ ꓠꓬ ꓦ ꓡ ꓡ ꓣꓳ꓿ ꓠꓲꓹ ꓟ ꓡꓰ ꓔꓷꓹ ꓠꓬꓲ ꓟ ꓥ꓿ ꓮ ꓠꓯ ꓡꓯꓼ ꓫꓴ ꓕꓲ ꓟ ꓪꓴꓻ ꓐꓯ ꓕꓯ ꓫꓬꓹ ꓧꓪ ꓤ ꓐꓴ ꓟꓽ ꓗꓹ ꓛꓲ ꓗꓷ꓾ ꓗꓹ ꓛꓲ ꓡꓳ꓿ ꓪꓴ-ꓢ ꓡꓰ ꓠꓬꓲꓸ ꓠꓬꓲ ꓘꓲ-ꓢꓲ-ꓟ-ꓢꓲ ꓦꓬꓼ ꓠꓬꓲ ꓗꓪ ꓪꓴ-ꓢ ꓡꓰ ꓣꓳ ꓔꓯ ꓫꓵꓽ ꓖꓶ ꓡ ꓪ꓿ ꓕꓲ ꓞꓲꓼ ꓕꓲ ꓑ ꓢꓯꓼ ꓟꓬ ꓖꓶ ꓟ ꓡꓰ ꓟꓽ ꓞꓲ ꓡꓯꓼ ꓫꓴ ꓓꓽ ꓟ ꓟ ꓥ꓿ ꓪꓴ-ꓢ ꓬꓰˍ ꓐꓰ ꓢꓲ ꓒꓽ ꓬꓰ-ꓢꓴ ꓙꓲ-ꓢꓴ ꓥ ꓪ꓿ ꓖꓳ ꓡꓱ ꓠꓬꓲ ꓙꓲ-ꓢꓴ ꓬꓰ-ꓢꓴ ꓔꓯ ꓟꓲ ꓠꓯ ꓗꓪ ꓝꓲ ꓩꓴ ꓡ ꓟ ꓕꓱ ꓟ ꓠꓬ ꓦ ꓡꓱ ꓐꓳ ꓓꓻˍ ꓟ ꓐꓰ ꓮꓽ ꓙꓵ ꓢꓴ ꓘꓳ ꓣꓴ ꓒꓴˍ ꓟ ꓥ ꓡꓳ ꓐꓯˍ ꓟ ꓡꓰ ꓐꓰ ꓦ ꓡꓱ ꓐꓳ ꓢꓲ ꓠꓬꓲ ꓮꓽ ꓙꓵ ꓢꓴ ꓣꓳ ꓘꓳ ꓣꓴ ꓟꓶ ꓔ ꓟ ꓐꓰ ꓕꓲ ꓡꓰ ꓮꓽ ꓙꓵ ꓢꓴ ꓣꓳ ꓘꓳ ꓣꓴ ꓟꓶ ꓢꓴ ꓒꓬꓱꓼ ꓡ ꓝꓲ ꓡꓯ ꓐꓰ ꓠꓬꓲꓸ ꓠꓬꓲ ꓟꓶ ꓘꓶꓽ ꓟꓯ-ꓣꓲ ꓘꓲ-ꓢꓲ-ꓟ-ꓢꓲ ꓦꓬꓼ ꓠꓬꓲ ꓗꓪ ꓪꓴ-ꓢ ꓐꓯ ꓘꓶꓽ ꓗꓪ ꓐꓰ ꓣꓳ ꓢꓲ ꓖꓶ ꓪꓽ ꓖꓶ ꓡꓯꓽ ꓘꓳˍ ꓟ ꓠꓬ ꓕꓲ ꓟꓬ ꓛꓲ ꓥ ꓪ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓢꓲ ꓡꓲ ꓟ ꓟꓶ ꓝꓲ